ꓮꓽ ꓙꓵ ꓢꓴ ꓧꓪ ꓧꓪ ꓠꓴ ꓪꓽ ꓒꓬꓱꓽ ꓔꓯ ꓡꓳ ꓟꓳꓻ ꓔꓯ ꓮꓽ ꓘꓶꓸ ꓗꓹ ꓛꓲ ꓮꓳ ꓡꓰ ꓖꓶ ꓛꓱꓽ ꓟ ꓠꓬ ꓮꓽ ꓙꓵ ꓟꓳꓻ ꓟꓽ ꓓ ꓮꓽ ꓙꓵ ꓝꓴꓸ ꓕꓲ ꓦ ꓟ ꓑꓶꓸ ꓓꓴ ꓠꓲ ꓮꓳ ꓟ ꓠꓬ ꓠꓲꓹ ꓗꓪ ꓟ ꓫꓴ ꓙꓳ ꓢꓴ ꓟ ꓑꓶꓸ ꓓꓴ ꓣꓳ ꓮꓽ ꓘꓶꓸ ꓪꓽ ꓘꓴ ꓛꓲ ꓥꓪ ꓠꓬ ꓕꓲ ꓠꓯꓹ ꓕꓲ ꓠꓯꓹ ꓪꓽ ꓘꓴ ꓠꓴ ꓠꓲꓹ ꓟ ꓠꓯꓸ ꓗꓪ ꓡꓰ ꓖꓶ ꓠꓲꓹ ꓗꓪ ꓟ ꓫꓴ ꓕꓲ ꓫꓵꓽ ꓙꓳ꓿ ꓪꓴ-ꓢ ꓟꓲ ꓗꓴ ꓪꓴꓸ ꓓ ꓟ ꓕꓲ ꓟ ꓙꓵꓽ ꓫꓬꓼ ꓡꓰ ꓝꓲ ꓓ ꓟꓶ ꓡꓶꓽ ꓝꓴꓸ ꓕꓲ ꓦ ꓟ ꓙꓵꓽ ꓫꓬꓼ ꓥꓳ ꓐꓱ ꓫꓵꓽ꓿ ꓮ ꓡꓲ ꓠꓬꓲ ꓣꓳ ꓗꓪ ꓕꓲ ꓖ ꓖꓰ ꓖꓶ ꓕꓲ ꓧꓪ ꓧꓪ ꓠꓬꓲ ꓓꓴꓽ ꓙꓽ ꓖꓶ ꓓꓴꓽ ꓙꓽ ꓮ ꓡꓲ ꓕꓱ ꓡꓱ ꓟꓳꓻ ꓖꓶ ꓕꓲ ꓗꓪ ꓛꓱꓽ ꓟ ꓕꓲ ꓣꓳ ꓑꓲ ꓞꓹ ꓣꓳ ꓙꓳ ꓗꓷ ꓡꓰ ꓪ꓿ ꓕꓲ ꓟ ꓖꓶ ꓪꓴ-ꓢ ꓟꓲ ꓓꓳꓽ ꓬꓲ ꓠꓲ ꓚꓰꓼ ꓓ ꓟ ꓒꓬꓱꓽ ꓕꓲ ꓟ ꓟꓽ ꓥ꓿ ꓪꓴ-ꓢ ꓟꓲ ꓓꓳꓽ ꓓꓳ ꓠꓹ ꓟ ꓗꓪ ꓢ-ꓓꓯ ꓟꓲꓽ ꓓꓽ ꓟ ꓣꓳ ꓔꓯ ꓗꓽ ꓔ ꓠꓹ ꓟ ꓕꓲ ꓫꓵꓽ ꓔꓲ ꓥ꓿ ꓕꓲ ꓟꓯꓸ ꓢꓲ ꓕꓲ ꓟ ꓕꓲ ꓬꓰ ꓓꓳ ꓕꓲ ꓟ ꓮꓸ ꓫꓵ ꓑꓶꓸ ꓓꓴ ꓣꓳ ꓔꓯ ꓪꓴ-ꓢ ꓠꓯꓹ ꓓꓰꓽ ꓡꓳꓸ ꓐꓲꓽ ꓟ ꓒꓬꓱꓽ ꓟꓽ ꓥ꓿ ꓠꓴ ꓔꓯ ꓡꓳꓸ ꓡꓰ ꓠꓲ ꓪꓴ-ꓢ ꓒꓬꓱꓽ ꓡꓳꓸ ꓟꓳ ꓐ ꓡ꓿ ꓮꓽ ꓟ ꓔꓯ ꓡꓳꓸ ꓡꓰ ꓬꓰ-ꓢꓴ ꓬꓲ ꓒꓬꓱꓽ ꓡꓳꓸ ꓟꓳ ꓐ ꓡ ꓟ ꓔꓯ ꓢ-ꓓꓯ ꓠꓬ ꓠꓲꓹ ꓟꓽ ꓫꓵꓽ ꓟ ꓑꓶꓸ ꓓꓴ ꓠꓲ ꓮꓽ ꓟꓬꓹ ꓫꓵꓽ ꓗꓪ ꓐꓰ ꓣꓳ ꓔꓯ ꓘꓶꓻ ꓡꓶꓽ ꓢꓲ ꓠꓲ ꓗꓽ ꓔ ꓠꓹ ꓟ ꓕꓱ ꓡꓱ ꓫꓵꓽ ꓬꓰ ꓔꓬ ꓐꓷ ꓐꓯ ꓓꓴ ꓣꓳ ꓠꓬ ꓘꓶꓸ ꓦ ꓕꓲ ꓒꓳꓹ ꓗꓪ ꓦ ꓕꓲ ꓔꓱꓹ ꓗꓪ ꓡꓰ ꓓꓴꓽ ꓙꓽ ꓓꓴ ꓮꓽ ꓘꓶꓸ ꓒꓬꓱꓼ ꓡ꓿ ꓮ ꓡꓲ ꓗꓹ ꓥ ꓟꓲ ꓠꓬꓲꓸ ꓠꓬꓲ ꓣꓳ ꓕꓱ ꓡꓱ ꓬꓲꓻ ꓪꓴꓽ ꓪꓴ ꓟꓽ ꓥ ꓢꓳ ꓑ ꓕꓲ ꓗꓪ praise worship ꓮꓽ ꓙꓵ ꓕꓱ ꓡꓱ ꓬꓲꓻ ꓪꓴꓽ ꓪꓴ ꓖꓪ ꓡ ꓕꓽ ꓠꓲꓹ ꓟ ꓗꓪ ꓞꓲ ꓞꓲ ꓔ ꓣꓳ ꓕꓱ ꓡꓱ ꓟꓽ ꓙ ꓡꓯꓽ ꓘꓳ ꓗꓷ ꓟ ꓟꓶ ꓫꓵꓽ ꓡꓯꓸ ꓘꓳꓼ ꓗꓷ ꓕꓽ ꓮꓽ ꓟꓬꓹ ꓫꓵꓽ ꓔꓲ ꓓꓴꓽ ꓙꓽ ꓟꓬꓽ ꓓꓴ ꓗꓹ ꓟ ꓛꓵꓽ ꓓꓴ ꓠꓲꓹ ꓗꓪ ꓟꓽ ꓫꓵꓽ ꓓꓴ ꓗꓷ ꓡꓰ ꓖꓳ ꓡꓱ ꓥ ꓟꓲ ꓝꓮꓲ ꓡꓰ ꓡꓰ ꓮꓽ ꓢꓳ ꓣꓳ ꓟꓲꓽ ꓙ ꓒ ꓐꓯ ꓪ ꓡꓰ ꓬꓲ ꓐꓶꓹ ꓗꓳ ꓐꓳ ꓟꓽ ꓥ ꓫꓱꓸ ꓖꓶ ꓠꓹ ꓟ ꓬꓲ ꓝꓮꓲ ꓝꓸ ꓗꓳ ꓐꓳ ꓙꓰ ꓠꓹ ꓟ ꓕꓱ ꓕꓲ ꓚꓱꓹ ꓔꓯ ꓓꓴꓽ ꓙꓰ ꓝꓲ ꓡꓰ ꓟ ꓕꓱ ꓕꓲ ꓚꓱꓹ ꓔꓯ ꓒꓬꓱꓼ ꓡ ꓝꓲ ꓟ ꓐꓯ ꓟ ꓡꓰ ꓐꓰ ꓣꓳ ꓠꓲꓹ ꓟ ꓠꓯꓸꓼ ꓗꓪ ꓐꓰ ꓮ ꓟꓯ ꓐꓯ ꓩꓴ ꓪ꓿ ꓮ ꓟꓯ꓿ ꓮ ꓟꓯ ꓐꓯ ꓠꓹ ꓟ ꓕꓳ ꓘꓹ ꓡꓳ ꓫꓵꓽ ꓟ ꓡꓰ ꓕꓲ ꓕꓳ ꓥ ꓪ ꓐꓯ ꓓꓴ ꓟ ꓕꓲ ꓕꓲ ꓘꓶꓽ ꓗꓪ ꓣꓳ ꓐꓯ ꓬꓰ ꓓꓴ ꓟ ꓥꓳ꓿ ꓥ ꓪ ꓠꓬꓲꓸ ꓠꓬꓲ ꓮꓸ ꓓꓲꓽ ꓗꓹ ꓛꓲ ꓟ ꓢꓲ ꓒꓽ ꓬꓲ ꓢꓯꓸ ꓡ ꓟ ꓦꓬꓼ ꓠꓬꓲ ꓓꓽ ꓟ ꓕꓲ ꓠꓬꓲ ꓠꓱꓸ ꓗꓪ ꓕꓲ ꓠꓯꓼ ꓠꓯꓼ ꓕꓲ ꓙꓵꓹ ꓗꓪ ꓣꓳ ꓕꓱ ꓡꓰ ꓜꓲ ꓡꓯꓽ ꓘꓳ ꓟꓳ ꓡꓯꓽ ꓘꓳ ꓟ ꓠꓬ ꓓ-ꓪꓴ ꓠꓬ ꓣꓳ ꓐꓹ ꓐ ꓪꓴ-ꓢ ꓬꓲ ꓣꓱꓽ ꓛꓰ ꓑꓶꓸ ꓓꓴ ꓥ ꓡꓳ꓿ ꓣꓳ ꓚꓲ ꓛꓬ ꓢꓯꓼ ꓕꓵꓼ ꓟ ꓗꓪ ꓐꓰ ꓒꓬꓱꓼ ꓡ ꓟ ꓟꓽ ꓓ꓿ ꓢꓯꓼ ꓕꓵꓼ ꓢꓴ ꓠꓽ ꓟꓲ ꓠꓯ ꓗꓪ ꓐꓯ ꓖꓴ ꓟꓽ ꓓ꓿ ꓳ ꓡꓱ ꓖꓶ ꓕꓱ ꓡꓱ ꓢꓯꓼ ꓕꓵꓼ ꓕꓱ ꓡꓱ ꓢꓯꓼ ꓕꓵꓼ ꓦ ꓑꓮꓲ ꓟꓶ ꓓ ꓬꓲ ꓟꓶ ꓟ ꓚꓬꓴ ꓫꓵꓽ ꓐꓯ ꓖꓴ ꓟꓽ ꓓ꓿ ꓕꓱ ꓡꓱ ꓢꓯꓼ ꓕꓵꓼ ꓕꓱ ꓡꓱ ꓢꓯꓼ ꓕꓵꓼ ꓟꓶ ꓡꓱ ꓫꓵꓽ ꓐꓯ ꓖꓴ ꓟꓽ ꓓ꓿ ꓖꓳ ꓡꓱ ꓖꓶ ꓒꓬꓱꓼ ꓡ ꓟ ꓔꓳꓹ ꓜꓳꓽ ꓟꓶ ꓟ ꓮꓽ ꓙꓵ ꓕꓲ ꓑꓸ ꓠꓴ ꓕꓲ ꓗꓪ ꓔꓬ ꓟ ꓥꓪ ꓕꓲ ꓗꓪ ꓛꓲ ꓡ ꓟ ꓮꓽ ꓙꓵ ꓖꓶ ꓬꓲ ꓪꓴꓸ ꓕꓯ ꓡꓰ ꓪꓴ-ꓢ ꓬꓲ ꓙꓽ ꓖꓶ ꓔꓳ ꓫꓵꓽ ꓥ꓿ ꓮ ꓟꓯ꓿ ꓪꓴ-ꓢ ꓬꓲ ꓙꓽ ꓖꓶ ꓔ ꓟ ꓕꓱ ꓡꓱ ꓫꓵꓽ ꓬꓲ ꓙꓵꓻ ꓔꓯ ꓮꓽ ꓟ ꓥ ꓒꓬꓹ ꓩꓴ ꓟꓽ ꓐ ꓡ꓿ ꓢ-ꓓꓯ ꓥ ꓟꓲ ꓗꓽ ꓔ ꓟꓽ ꓐ ꓡ꓿ ꓬꓲ ꓗꓽ ꓔ ꓠꓹ ꓟ ꓮꓽ ꓘꓶꓸ ꓢꓯꓼ ꓕꓵꓼ ꓖꓳ ꓡꓱ ꓥ ꓟꓲ ꓠꓴ ꓠꓯꓸꓼ ꓗꓪ ꓙꓳ ꓞꓹ ꓟ ꓙꓵꓻ ꓠꓲ ꓠꓴ ꓠꓯꓸꓼ ꓗꓪ ꓦ ꓡꓱ ꓐꓳ ꓔꓬ ꓟ ꓪꓴ-ꓢ ꓕꓯ ꓕꓲ ꓣꓳ ꓠꓴ ꓠꓯꓸꓼ ꓗꓪ ꓔꓬ ꓟ ꓑꓶꓸ ꓓꓴ ꓠꓬꓲ ꓟꓽ ꓥ꓿ ꓮ ꓡꓲ ꓫꓵꓽ ꓓꓵꓽ ꓡ ꓬꓲ ꓠꓲ ꓗꓳꓸ ꓐꓳ ꓕꓱ ꓡꓰ ꓗꓽ ꓩꓴ ꓡꓳ ꓫꓵꓽ ꓥ꓿ ꓖꓳ ꓟ ꓑꓶꓸ ꓓꓴ ꓠꓬꓲꓸ ꓠꓬꓲ ꓣꓳ ꓠꓯꓸꓼ ꓗꓪ ꓙꓳˍ ꓟ ꓔꓬ ꓟ ꓪꓴ-ꓢ ꓕꓲ ꓕꓲ ꓣꓳ ꓠꓬ ꓓꓵꓽ ꓙꓽ ꓟꓶˍ ꓟ ꓪꓴ-ꓢ ꓥꓳ꓿ ꓣꓳ ꓟꓲ ꓠꓯ ꓗꓪ ꓥ ꓕꓲ ꓧꓪꓸ ꓧꓪ ꓡꓳꓸ ꓤ ꓢꓲꓹ ꓜꓲ ꓡꓳ ꓜꓲ ꓡꓳꓸ ꓠꓬꓲ ꓠꓬꓲ ꓮ ꓡꓲ ꓫꓵꓽ ꓔꓯ ꓡꓳꓸ ꓠꓬꓲ ꓣꓳˍ ꓐꓰ ꓗꓴꓸ ꓙꓲꓽ ꓙꓳˍ ꓟ ꓓꓰꓽ ꓥ ꓢꓲ ꓐꓴ꓿ ꓡ ꓞꓳ ꓪꓴ-ꓢ ꓚꓰꓼ ꓔ ꓟ ꓮ ꓡꓲ ꓕꓲ ꓣꓳ ꓲ-ꓓꓲ-ꓪꓲ-ꓙꓴ ꓮꓽ ꓙꓵ ꓢꓴ ꓟꓽ ꓥ꓿ ꓣꓳˍ ꓐꓰ ꓗꓪꓽ ꓫꓵꓽˍ ꓟ ꓣꓳˍ ꓐꓰ ꓗꓴꓸ ꓙꓲꓽ ꓙꓳˍ ꓟ ꓓꓰꓽ ꓟꓲ ꓠꓯ ꓗꓪ ꓚꓰꓼ ꓔ ꓫꓵꓽ꓿ ꓕꓲ ꓟ ꓡꓳꓸ ꓩꓴ ꓠꓬ ꓪꓴ-ꓢ ꓬꓲ ꓡꓯꓼ ꓶ ꓬꓲ ꓬꓰ ꓔ ꓟ ꓬꓲ ꓡꓯꓼ ꓓꓴ ꓟꓽ ꓥ꓿ ꓮ ꓡꓲ ꓕꓲ ꓫꓵꓽ ꓡꓳꓸ ꓠꓬꓲ ꓖꓶ ꓪꓴ-ꓢ ꓡꓯꓼ ꓓꓴ ꓕꓱ ꓡꓱ ꓫꓵꓽ ꓔꓯ ꓣꓳ ꓜꓽ ꓜꓲꓼ ꓐ ꓡ꓿ ꓕꓱ ꓟ ꓔꓯ ꓜꓽ ꓜꓲꓼ ꓐ ꓡ ꓥꓳ ꓐꓯ ꓠꓬ ꓠꓴ ꓠꓬ ꓚꓵ ꓚꓵ ꓪꓴ-ꓢ ꓔꓯ ꓦ ꓡꓱ ꓢꓴ ꓕꓲ ꓣꓳ ꓥꓳ꓿ ꓠꓴ ꓠꓬ ꓕꓱ ꓟ ꓔꓯ ꓓꓵꓽ ꓙ ꓛꓲ ꓡ ꓐꓷˍ ꓠꓬ ꓪꓴ-ꓢ ꓔꓯ ꓙꓵꓻ ꓢꓴ ꓕꓲ ꓣꓳ ꓥꓳ꓿ ꓢꓲ ꓜꓲ ꓓꓽ ꓟ ꓣꓳ ꓓꓯ ꓢ ꓟꓴ ꓡꓳꓹ ꓬꓰ ꓟ ꓔꓯ ꓡꓳꓸ ꓠꓬꓲ ꓖꓶ ꓦ ꓕꓲ ꓟꓬ ꓛꓲ ꓣꓳ ꓓꓯ ꓢ ꓟꓴ ꓔꓬ ꓟ ꓢꓲ ꓜꓲ ꓕꓲ ꓟ ꓚꓰꓼ ꓢꓴ ꓖꓽ ꓟ ꓪꓴ-ꓢ ꓔꓲ ꓮ ꓡꓲ ꓠꓬ ꓠꓴ ꓡꓳꓸ ꓟꓳˍ ꓟ ꓟꓬ ꓢꓶꓽ ꓪꓰ ꓡꓳꓸ ꓟꓳˍ ꓟ ꓮꓽ ꓙꓵ ꓔꓯ ꓠꓴ ꓓꓵꓽ ꓙ ꓛꓲ ꓡ ꓟ ꓠꓬ ꓪꓴ-ꓢ ꓬꓲ ꓡꓯꓼ ꓶ ꓥ ꓐꓷ ꓐꓯ ꓓꓴ ꓟ ꓠꓴ ꓠꓯꓸꓼ ꓗꓪ ꓕꓯ ꓖꓶ ꓓꓵꓽ ꓙ ꓐꓷˍ ꓠꓬ ꓪꓴ-ꓢ ꓢꓯꓸ ꓔꓬ ꓟ ꓪꓴ-ꓢ ꓔꓯ ꓠꓴ ꓠꓯꓼ ꓙꓵꓻ ꓢꓴ ꓕꓲ ꓣꓳ ꓥꓳ꓿ ꓳ ꓟ ꓠꓬ ꓟꓳꓻ ꓡꓰ ꓠꓲ ꓙꓲꓽ ꓡꓰ ꓟꓽ ꓔ꓾ ꓮ ꓠꓬ ꓟꓳꓻ ꓡꓰ ꓮꓸ ꓫꓵ ꓔ ꓡꓰ ꓠꓲꓹ ꓟ ꓗꓪ ꓦꓲ ꓔꓶ ꓗꓳ ꓫꓵꓽ ꓟꓽ ꓙꓳ ꓟꓽ ꓥ꓾ ꓠꓲꓹ ꓟ ꓠꓯꓸꓼ ꓗꓪ ꓮ ꓠꓯ ꓐꓯ ꓓꓴ ꓖꓶ ꓟꓽ ꓙꓳ ꓓꓵꓽ ꓙ ꓓꓴ ꓟꓽ ꓙꓳ ꓮ ꓛꓬ ꓮ ꓕꓽ ꓔꓯꓹ ꓔꓯꓹ ꓐꓯ ꓔ ꓕꓲ ꓫꓵꓽ ꓗꓷ ꓐꓷˍ ꓠꓬ ꓓꓵꓽ ꓙ ꓠ ꓔ꓿ ꓮ ꓠꓬ ꓛꓲ ꓪꓽ ꓘꓴ ꓖꓬ ꓐꓯ ꓖꓶ꓾ ꓮ ꓠꓬ ꓛꓲ ꓪꓺ ꓪ ꓟꓴꓽ ꓖꓪ ꓖꓪ ꓢꓲ ꓮ ꓠꓬ ꓛꓲ ꓟꓸ ꓟꓲ ꓚ ꓐꓯ ꓖꓶ꓾ ꓠꓲꓹ ꓟ ꓔꓶ ꓓꓴ ꓕꓲ ꓐꓽ ꓟꓽ ꓙꓳˍ ꓕꓽ ꓠꓬ ꓣꓳ ꓠꓯꓸꓼ ꓗꓪ ꓦ ꓗꓪ ꓐꓰ ꓢꓷꓸ ꓙ ꓟꓶ ꓙ ꓔꓬ ꓟ ꓟꓽ ꓙꓳ ꓐꓯ ꓟ ꓢꓷꓸ ꓐ ꓡ ꓥꓳ꓿ ꓖꓳ ꓡꓱ ꓠꓬꓲ ꓠꓬꓲꓸ ꓠꓬꓲ ꓪꓴ-ꓢ ꓐꓯ ꓘꓶꓽ ꓗꓪ ꓙꓻ ꓡꓯꓽ ꓘꓳ ꓠꓹ ꓟ ꓬꓲ ꓕꓲ ꓟꓵꓽ ꓠꓬ ꓬꓲ ꓢꓶꓽ ꓓꓱꓼ ꓠꓲꓹ ꓟ ꓐꓯ ꓟ ꓔꓯ ꓟꓳꓸ ꓣꓳ ꓗꓪ ꓫꓵꓽ ꓢꓲ ꓠꓲ ꓕꓲ ꓠꓬꓲ ꓘꓶꓽ ꓙꓻ ꓡꓯꓽ ꓘꓳ ꓠꓲꓹ ꓫꓵˍ ꓡꓳ꓿ ꓬꓲ ꓢꓶꓽ ꓓꓱꓼ ꓠꓲꓹ ꓟ ꓠꓬꓲꓸ ꓠꓬꓲ ꓣꓳ ꓕꓱ ꓕꓲ ꓑꓹ ꓗꓪ ꓪꓴ-ꓢ ꓐꓯ ꓘꓶꓽ ꓗꓪ ꓙꓻ ꓡꓯꓽ ꓘꓳ ꓠꓹ ꓟ ꓗꓪ ꓣꓳ ꓙꓲ-ꓢꓴ ꓢꓲ ꓤ ꓐꓴ ꓝꓮꓲ ꓕꓲ ꓟꓵ ꓕꓲ ꓟꓵ ꓗꓪ ꓔꓬ ꓟ ꓣꓳ ꓡꓲ ꓢꓴ ꓫꓵꓽ ꓣꓳ ꓙꓲ-ꓢꓴ ꓢꓲ ꓤ ꓐꓴ ꓮꓽ ꓙꓵ ꓢꓴ ꓔꓯ ꓧꓪꓸ ꓧꓪ ꓐꓯ ꓥꓳ꓿ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓹ ꓟ ꓬꓲ ꓙꓵꓹ ꓛꓲˍ ꓟ ꓡꓰ ꓐꓰ ꓣꓳ ꓑ ꓙꓽ ꓟꓶ ꓢꓴ ꓮꓽ ꓙꓵ ꓥ ꓟꓲ ꓶꓼ ꓙꓳ ꓫꓵꓸ ꓙꓳ ꓞꓲ ꓥꓪ ꓟꓶꓽ ꓡꓶꓹ ꓕꓱ ꓓꓳ ꓡ ꓟ ꓮꓽ ꓙꓵ ꓥ ꓟꓲ ꓥꓪ ꓚꓲ ꓛꓬ ꓟꓲ ꓙꓲˍ ꓪꓴ-ꓢ ꓥꓪ ꓔꓯ ꓕꓱ ꓝꓲˍ ꓟ ꓡꓰ ꓐꓰ ꓥꓪ ꓕꓱ ꓡꓱ ꓙꓲ ꓢꓲ ꓥꓪ ꓟꓲ ꓕꓱ ꓡꓱ ꓚ ꓔꓱꓹ ꓫꓵꓽ ꓥꓳ꓿ ꓥꓪ ꓠꓯꓸꓼ ꓗꓪ ꓮ ꓡꓲ ꓫꓵꓽ ꓟꓽ ꓥ ꓧꓪꓸ ꓛꓲꓽ ꓓꓴ ꓟꓶˍ ꓪꓴ-ꓢ ꓐꓯ ꓘꓶꓽ ꓕꓱ ꓟ ꓑꓶꓸ ꓓꓴ ꓮ ꓡꓲ ꓫꓵꓽ ꓙꓲ ꓖꓴ ꓙꓳˍ ꓐꓷˍ ꓮ ꓡꓲ ꓫꓵꓽ ꓦ ꓕꓲ ꓒꓳꓹ ꓗꓪ ꓐꓰ ꓣꓳ ꓔꓯ ꓟꓳꓸ ꓖꓶ ꓓꓴ ꓡꓰ ꓐꓰ ꓣꓳ ꓔꓯ ꓣꓯ-ꓪꓯ-ꓡꓰ-ꓫꓲ ꓕꓲ ꓟ ꓡꓰ ꓟꓳꓸ ꓖꓶˍ ꓐꓯˍ ꓟ ꓜꓽ ꓜꓲꓼ ꓡꓰ ꓓꓴ ꓦ ꓗꓪ ꓐꓰ ꓔꓲ ꓢꓲꓽ ꓡꓰ ꓓꓴ ꓡꓳꓸ ꓟꓳˍ ꓟ ꓑꓶꓸ ꓓꓴ ꓠꓲ ꓥꓪ ꓚꓲ ꓛꓬ ꓠꓲꓹ ꓟ ꓗꓪˍ ꓟꓲ ꓟꓽ ꓚ ꓚ ꓠꓬꓲ ꓟꓽ ꓐ ꓡ ꓟ ꓑꓶꓸ ꓓꓴ ꓠꓲ ꓕꓲ ꓘꓶꓽ ꓢꓲ ꓙ ꓟꓳ ꓙ ꓫꓵꓽ ꓥꓳ꓿ ꓖꓳ ꓟ ꓡꓰ ꓐꓰ ꓠꓬꓲꓸ ꓠꓬꓲ ꓣꓳ ꓠ ꓠꓹ ꓔꓬ ꓢꓴ ꓮ ꓡꓲ ꓕꓲ ꓣꓳ ꓠꓲꓹ ꓟ ꓠꓯꓸꓼ ꓗꓪ ꓥ ꓟꓲ ꓐꓯ ꓘꓶꓽ ꓕꓲ ꓟ ꓛꓲ ꓝꓲ ꓐꓰ ꓥꓪ ꓠꓲꓹ ꓟ ꓠꓯꓸꓼ ꓗꓪ ꓕꓲ ꓙꓵꓽ ꓔꓬ ꓡꓳ꓿ ꓖꓳ ꓡꓱ ꓠꓬꓲ ꓡꓻ ꓟ ꓐꓰ ꓣꓳ ꓚꓲ ꓛꓬ ꓗꓪ ꓡꓽ ꓙꓰˍ ꓟ ꓟꓽ ꓫꓵˍ ꓟ ꓜꓶꓻ ꓦꓬꓼ ꓠꓬꓲ ꓑꓶꓸ ꓡꓰˍ ꓟ ꓙꓲˍ ꓟ ꓕꓲ ꓒꓳꓹ ꓗꓪ ꓑꓶꓸ ꓡꓰˍ ꓟ ꓕꓱ ꓡꓱ ꓫꓵꓽ ꓣꓳ ꓬꓰ ꓑꓶꓸ ꓡꓰˍ ꓟ ꓠꓽ ꓟꓬꓽ ꓙꓳˍ ꓖꓳ ꓡꓱ ꓖꓶ ꓙꓲ ꓖꓴ ꓙꓳˍ ꓟ ꓙꓲˍ ꓟ ꓙꓲˍ ꓟ ꓙꓲ ꓖꓴ ꓡꓰˍ ꓟ ꓕꓲ ꓒꓳꓹ ꓗꓪ ꓑꓶꓸ ꓡꓰ ꓓꓴ ꓣꓳ ꓕꓱ ꓡꓱ ꓫꓵꓽ ꓣꓳ ꓬꓰ ꓥ꓿ ꓳ ꓡꓱ ꓠꓲ ꓕꓲ ꓡꓰ ꓑꓹ ꓗꓪ ꓪꓴ-ꓢ ꓐꓯ ꓘꓶ ꓙ ꓡꓯꓽ ꓘꓳ ꓠꓹ ꓟ ꓠꓬ ꓬꓳ-ꓦ ꯊꓳ ꓶ 15 ꓕꓱ 1 ꓝꓲꓸ ꓗꓪ ꓐꓰ 5 ꓝꓲꓸ ꓗꓪ ꓛꓲ ꓠꓬꓲꓸ ꓠꓬꓲ ꓣꓳ ꓢꓳ ꓣꓴ ꓡꓯꓽ ꓘꓳ ꓠꓲꓹ ꓫꓵˍ ꓡꓳ꓿ ꓬꓳ-ꓦ ꯊꓳ ꓶ 15 ꓕꓱ 1 ꓝꓲꓸ ꓗꓪ ꓐꓰ 5 ꓝꓲꓸ ꓗꓪ ꓛꓲ ꓥꓪ ꓕꓱ ꓗꓪ ꓵ ꓖꓶˍ ꓠꓲ ꓥꓪ ꓠꓽ ꓛꓱꓼ ꓡꓱꓼ ꓚ ꓚꓵ ꓥ ꓡꓳ꓿ ꓥꓪ ꓐꓹ ꓐ ꓠꓬ ꓐꓱ ꓫꓬꓹ ꓡꓲ ꓢꓴ ꓥ ꓡꓳ꓿ ꓥꓪ ꓔꓯ ꓠꓴꓽ ꓞꓹ ꓢꓲ ꓬꓲ ꓢꓶꓽ ꓟꓽ ꓓꓱꓼˍ ꓟ ꓡꓯꓼ ꓗꓸ ꓥ ꓕ ꓑꓳꓸ ꓔꓯ ꓬꓲ ꓧꓳꓽ ꓩꓴ ꓗꓷˍ ꓥꓳ꓿ ꓬꓲ ꓢꓶꓽ ꓓꓱꓼˍ ꓟ ꓥ ꓕ ꓑꓳꓸ ꓔꓯ ꓠꓬ ꓬꓲ ꓢꓶꓽ ꓟꓬꓽ ꓠꓬꓲ ꓓꓱꓼ ꓡ ꓠꓹ ꓟ ꓬꓲ ꓫꓬꓹ ꓡꓲ ꓖꓶˍ ꓥꓳ꓿ ꓠꓴ ꓪꓽ ꓔꓯ ꓥꓪ ꓐꓯ ꓖꓶˍ ꓟ ꓐꓯ ꓘꓶꓽ ꓗꓪ ꓐꓰ ꓮ ꓟꓶˍ ꓡꓰ ꓠꓴ ꓪꓽ ꓢꓲꓽ ꓫꓬ ꓡꓰꓳ꓿ ꓠꓴ ꓪꓽ ꓥꓪ ꓠꓯꓸꓼ ꓗꓪ ꓔꓬ꓾ ꓥꓪˍ ꓟꓲ ꓠꓴ ꓪꓽ ꓠꓯꓸꓼ ꓗꓪ ꓔꓬ ꓥꓳ꓿ ꓬꓲ ꓚ ꓗꓪ ꓟꓽ ꓠꓴꓽ ꓞꓹ ꓟ ꓡꓯꓼ ꓗꓸ ꓠꓬ ꓬꓲ ꓢꓶꓽ ꓓꓱꓼ ꓡ ꓟꓽ ꓗꓴꓸˍ ꓟ ꓡꓰ ꓐꓰ꓾ ꓠꓴ ꓪꓽˍ ꓟꓲ ꓥꓪ ꓠꓯꓸꓼ ꓗꓪ ꓟꓽ ꓔꓬ ꓠꓬ ꓬꓲ ꓢꓶꓽ ꓓꓱꓼ ꓡ ꓟꓽ ꓗꓴꓸ꓿ ꓥꓪ ꓠꓬ ꓛꓱꓼ ꓡꓱꓼ ꓚ ꓥ ꓡꓳ꓿ ꓠꓴ ꓪꓽ ꓠꓽ ꓬꓲ ꓡꓯꓼ ꓗꓸ ꓥ ꓡꓳ꓿ ꓥꓪ ꓠꓯꓸꓼ ꓗꓪ ꓔꓬ ꓢꓲ ꓥꓪ ꓠꓬ ꓬꓲ ꓠꓯꓸꓼ ꓗꓪ ꓔꓬ ꓟ ꓖꓳ ꓕꓲ ꓣꓳ ꓠꓬ ꓬꓲ ꓢꓶꓽ ꓮꓽ ꓟꓬꓹ ꓓꓱꓼˍ ꓥꓳ꓿ ꓮ ꓡꓲꓳ ꓐꓯ ꓠꓬ ꓥꓪ ꓔꓯ ꓟꓽ ꓠꓴꓽ ꓞꓹ ꓠꓬ ꓠꓴ ꓮꓸ ꓫꓵˍ ꓟꓲ ꓬꓰ ꓟꓽ ꓐ ꓡ꓿ ꓮ ꓟꓯ꓿ ꓬꓰ-ꓢꓴ ꓙꓲ-ꓢꓴ ꓛꓱꓼ ꓡꓱꓼ ꓚ ꓤ ꓔꓯ ꓟꓳꓻˍ ꓕꓯ ꓬꓲ ꓟꓸ ꓟꓲ ꓕꓲ ꓫꓵꓽ ꓒꓶꓻ ꓓꓳ ꓡ꓿ ꓮꓽ ꓢꓴ ꓐꓯ ꓗꓷ ꓟ ꓡꓰ ꓐꓰ ꓠꓴ ꓖꓶ ꓥ ꓖꓶ ꓟꓬ ꓢꓶꓽ ꓙꓳ ꓠꓲ ꓕꓱ ꓡꓱ ꓟꓬ ꓢꓶꓽ ꓒꓴ ꓕꓯ ꓠꓯꓼ ꓠꓯꓼ ꓔꓴ ꓢꓲ ꓧꓪꓸ ꓛꓲ ꓡ ꓕꓯ ꓕꓱ ꓡꓱ ꓟꓬ ꓢꓶꓽ ꓒꓴ ꓕꓯ ꓬꓲ ꓟꓸ ꓟꓲ ꓓꓳ ꓡ ꓠ ꓔ꓿ ꓛꓱꓼ ꓡꓱꓼ ꓚ ꓕꓲ ꓚ ꓤ ꓬꓲ ꓟꓳꓻˍ ꓠꓬ ꓖꓳ ꓟ ꓔꓯ ꓡꓳꓸ ꓢꓲ ꓠꓬꓲ ꓖꓳ ꓗꓪ ꓐꓰ ꓟꓸ ꓟꓲ ꓚ ꓓꓳ ꓡ ꓟ ꓬꓰ-ꓢꓴ ꓙꓲ-ꓢꓴ ꓣꓳ ꓐꓹ ꓐ ꓠꓲ ꓚꓰꓼ ꓔ ꓟ ꓛꓱꓼ ꓡꓱꓼ ꓚ ꓛꓱꓼ ꓡꓱꓼ ꓜꓲ꓿ ꓖꓳ ꓡꓱ ꓠꓬꓲ ꓕꓱ ꓗꓪ ꓐꓯ ꓔ ꓟ ꓥ ꓟꓲ ꓕꓱ ꓟ ꓮ ꓡꓲ ꓫꓵꓽ ꓔꓯ ꓣꓳ ꓘꓳ-ꓕꓯ-ꓢꓲ ꓟ ꓬꓲ ꓘꓴꓽ ꓗꓪ ꓣꓳ ꓡꓳꓸ ꓠꓬꓲ ꓔ ꓡꓰ ꓗꓷ ꓡꓰ ꓐꓯ ꓕꓯ ꓛꓱꓼ ꓡꓱꓼ ꓚ ꓟ ꓔꓯ ꓟꓳꓻˍ ꓕꓯ ꓬꓲ ꓛꓳꓽ ꓒꓯꓹ ꓐꓴ ꓔꓯ ꓛꓱꓼ ꓡꓱꓼ ꓚ ꓠꓽ ꓡꓰ ꓫꓵꓽ ꓥ꓾ ꓬꓲ ꓢꓶꓽ ꓠꓽ ꓡꓰ ꓫꓵꓽ ꓓꓱꓼ ꓗꓴˍ ꓓꓱꓼ ꓟꓽ ꓗꓴˍ꓾ ꓛꓱꓼ ꓡꓱꓼ ꓚ ꓠꓬ ꓠꓴ ꓪꓽˍ ꓐꓰ ꓮ ꓡꓲ ꓗꓴꓸ ꓙꓲꓽ ꓙꓳˍ꓾ ꓣꓳ ꓐꓹ ꓐ ꓪꓴ-ꓢ ꓐꓰ ꓮ ꓡꓲ ꓗꓴꓸ ꓙꓲꓽ ꓙꓳˍ꓾ ꓬꓰ-ꓢꓴ ꓙꓲ-ꓢꓴ ꓥꓪ ꓐꓰ ꓮ ꓡꓲ ꓗꓴꓸ ꓙꓲꓽ ꓙꓳˍ꓾ ꓕꓱ ꓡꓱ ꓫꓵꓽ ꓬꓲ ꓟꓸ ꓟꓲ ꓟ ꓛꓱꓼ ꓡꓱꓼ ꓚ ꓕꓱ ꓡꓱ ꓜꓲ ꓕꓲ ꓜꓲ ꓗꓪ ꓐꓰ ꓡꓰ ꓒꓶꓻ ꓓꓳ ꓡ ꓪꓳ ꓫꓵꓽ ꓥ꓿ ꓖꓳ ꓡꓱ ꓕꓲ ꓗꓪ ꓛꓱꓼ ꓡꓱꓼ ꓚ ꓟꓸ ꓟꓲ ꓐꓯ ꓕꓽ ꓣꓳ ꓠꓽ ꓛꓱꓼ ꓡꓱꓼ ꓚ ꓕꓽ ꓟꓳꓻ ꓠꓬꓲ ꓟꓳꓻ ꓠꓬꓲ ꓟꓽ ꓥ꓿ ꓛꓱꓼ ꓡꓱꓼ ꓢꓶꓽ ꓐꓯˍ ꓕꓲ ꓐꓱ ꓠꓬ ꓮꓸ ꓖꓶ ꓡꓶꓽ ꓢꓶꓽ ꓐꓯˍ ꓥ ꓠꓴꓽ ꓠꓬ ꓮꓸ ꓖꓶ ꓡꓶꓽ ꓢꓶꓽ ꓮꓽ ꓘꓶꓸ ꓐꓯ ꓠꓬꓲ ꓪꓴꓸ ꓡꓰ ꓛꓱꓼ ꓡꓱꓼ ꓢꓶꓽ ꓐꓯ ꓢꓴ ꓮꓽ ꓘꓶꓸ ꓥꓳ꓿ ꓮꓽ ꓟꓬꓹ ꓢꓶꓽ ꓕꓲ ꓐꓯˍ꓿ ꓖꓳ ꓡꓱ ꓥ ꓟꓲ ꓛꓱꓼ ꓡꓱꓼ ꓚ ꓕꓲ ꓕꓲ ꓫꓵꓽ ꓟ ꓮ ꓡꓲ ꓫꓵꓽ ꓮ ꓟꓬ ꓗꓪ ꓛꓲ ꓣꓳ ꓚꓱ ꓫꓵꓽ ꓬꓲ ꓟꓸ ꓟꓲ ꓙꓳ ꓫꓵꓽ ꓕꓲ ꓫꓵꓽ ꓪꓴ-ꓢ ꓡꓰ ꓚꓰꓼ ꓔ ꓐꓷˍ꓿ ꓮ ꓡꓲꓳ ꓐꓯ ꓠꓬ ꓔꓲ ꓗꓪ ꓐꓰ ꓬꓰ-ꓢꓴ ꓙꓲ-ꓢꓴ ꓐꓯ ꓓꓳ ꓡ ꓟ ꓒꓶꓻ ꓓꓳ ꓡ ꓟ ꓔꓯ ꓡꓳꓸ ꓕꓯ ꓬꓲ ꓟꓸ ꓟꓲ ꓟ ꓮꓽ ꓟꓬꓹ ꓫꓵꓽ ꓡꓯꓼ ꓗꓸ ꓙꓳ ꓬꓲ ꓛꓬꓽ ꓗꓪ ꓙꓳ ꓠꓲ ꓓꓱꓽ ꓫꓵꓽ ꓟꓽ ꓓꓱꓽ ꓫꓵꓽ ꓮ ꓡꓲ ꓗꓷ ꓡꓰ ꓮ ꓡꓲ ꓣꓳ ꓡ ꓮ ꓡꓲ ꓮ ꓡꓲ ꓫꓵꓽ ꓟ ꓮꓽ ꓟꓬꓹ ꓕꓱ ꓡꓱ ꓐꓯ ꓓꓳ ꓡ ꓟ ꓔꓯ ꓡꓳꓸ ꓟꓳ ꓕꓯ ꓥꓪ ꓐꓱ ꓶ ꓠꓬ ꓮꓽ ꓘꓶꓸ ꓗꓹ ꓛꓲ ꓓꓴ ꓬꓲ ꓢꓲ ꓬꓲ ꓟꓸ ꓟꓲ ꓢꓳ ꓣꓳ ꓓꓴ ꓮꓽ ꓘꓶꓸ ꓟꓶ ꓥ꓿ ꓖꓳ ꓡꓱ ꓠꓬꓲ ꓛꓱꓼ ꓡꓱꓼ ꓚ ꓛꓱꓼ ꓡꓱꓼ ꓜꓲ ꓕꓱ ꓟ ꓬꓲ ꓛꓬꓼ ꓙꓵꓽ ꓔꓯ ꓡꓳꓸ ꓠꓬꓲ ꓕꓯ ꓞꓳ ꓤ ꓠꓬꓲꓽ ꓫꓵꓽ ꓧꓪ ꓟꓳ꓾ ꓞꓳ ꓤ ꓠꓬꓲꓽ ꓫꓵꓽ ꓧꓪ ꓟꓳ ꓠꓬꓲꓽ ꓩꓴ ꓧꓪ ꓟꓳ ꓕꓱ ꓟ ꓠꓬ ꓮ ꓡꓲ ꓕꓲ ꓜꓴ ꓥ꓿ ꓟꓲ ꓠꓯ ꓪ ꓔꓬ ꓢꓴ ꓜꓴ ꓥ ꓟꓽ ꓦ ꓡꓱ ꓢꓴ ꓥ ꓟꓽ ꓥ꓿ ꓦ ꓡꓱ ꓢꓴ ꓬꓲ ꓘꓴꓽ ꓗꓪ ꓠꓬꓲꓽ ꓫꓵꓽ ꓧꓪ ꓟꓳ ꓫꓵꓽ ꓟꓽ ꓥ꓿ ꓦ ꓡꓱ ꓟ ꓪꓴ-ꓢ ꓔꓯ ꓙꓵꓻ ꓢꓴ ꓠꓯꓸꓼ ꓗꓪ ꓠꓬꓲꓽ ꓫꓵꓽ ꓕꓲ ꓫꓵꓽ ꓟ ꓠꓬ ꓬꓲ ꓢꓶꓽ ꓓꓱꓼ ꓟꓽ ꓗꓴꓸ ꓟ ꓙꓳ꓿ ꓬꓲ ꓢꓶꓽ ꓓꓱꓼ ꓟꓽ ꓗꓴꓸ ꓟ ꓔꓯ ꓠꓯ ꓮ ꓡꓲ ꓥ ꓬꓲ ꓠꓲ ꓧꓳꓽ ꓩꓴ ꓙꓳ꓾ ꓧꓳꓽ ꓡꓳ ꓩꓴ ꓫꓵꓽ꓾ ꓕꓲ ꓕꓳ ꓓꓶ ꓩꓴ ꓫꓵꓽ꓿ ꓬꓲ ꓟꓶ ꓮ ꓔꓳ ꓛꓴ ꓩ꓿ ꓬꓲ ꓢꓶꓽ ꓓꓱꓼ ꓗꓴꓸ ꓗꓴꓸ ꓔ ꓢꓴ ꓟ ꓠꓬ ꓬꓲ ꓐꓶꓻ ꓓꓱꓼ ꓝꓲ ꓙꓳ꓿ ꓬꓲ ꓢꓶꓽ ꓮꓽ ꓘꓶꓸ ꓓꓱꓼ ꓔ ꓟꓽ ꓐꓯ ꓟ ꓬꓲ ꓢꓶꓽ ꓓꓱꓼ ꓗꓴꓸ ꓠ ꓔ ꓓꓱꓼ ꓗ ꓠꓶ ꓓꓱꓼ ꓗꓴꓸ ꓔ ꓟ ꓔꓯ ꓠꓯ ꓬꓲ ꓐꓶꓻ ꓫꓬꓹ ꓦꓵ ꓙꓳ꓿ ꓮ ꓕꓯ ꓬꓲ ꓐꓶꓻ ꓟꓬꓽ ꓡ ꓠ ꓓꓱꓼ ꓡ ꓠ ꓬꓰ ꓙꓳ꓿ ꓠꓬꓲꓸ ꓠꓬꓲ ꓣꓳ ꓜꓶꓻ ꓦꓬꓼ ꓠꓬꓲ ꓗꓪ ꓬꓲ ꓢꓶꓽ ꓟꓽ ꓓꓱꓼ ꓢꓲ ꓠꓲ ꓬꓲ ꓙꓳ ꓙꓳ ꓡꓰ ꓫꓵꓽ ꓖꓶ ꓦ ꓠꓯꓸꓼ ꓗꓪ ꓐꓯ ꓖꓴ ꓟꓽ ꓓ꓿ ꓬꓰ-ꓢꓴ ꓟꓲ ꓡꓰ ꓞꓶ ꓟꓽ ꓐ ꓡꓳ꓿ ꓟꓽ ꓥ ꓪꓽ ꓘꓴ ꓬꓰ ꓡꓰ ꓖꓰ ꓠꓲꓹ ꓟꓽ ꓫꓵ꓾ ꓟꓴꓽ ꓖꓪ ꓡꓰ ꓖꓪ ꓠꓲꓹ ꓟꓽ ꓫꓵ꓾ ꓢꓴ ꓔꓯ ꓘꓶꓸ ꓡꓰ ꓘꓶꓸ ꓠꓲꓹ ꓟꓽ ꓫꓵ꓾ ꓙꓲˍ ꓟ ꓟꓲꓽ ꓬꓰ ꓠꓲꓹ ꓟꓽ ꓫꓵ꓿ ꓮ ꓕꓯ ꓕꓯ ꓟꓽ ꓙꓲˍ ꓟ ꓙꓳ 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 ꓟꓽ ꓙꓲˍ ꓟ ꓙꓳ ꓬꓰ꓿ ꓖꓳ ꓡꓱ ꓠꓬꓲ ꓥꓪ ꓕꓲ ꓘꓶꓽ ꓟꓸ ꓟꓲ ꓑ ꓙꓽ ꓕꓽ ꓞꓳ ꓤ ꓠꓬꓲꓽ ꓫꓵꓽ ꓟꓲ ꓠꓬꓲꓽ ꓫꓵꓽ ꓠꓬ ꓪꓴ-ꓢ ꓔꓯ ꓢꓷꓸ ꓢꓴ ꓟꓽ ꓢꓷꓸ ꓢꓴ꓾ ꓢꓷꓸ ꓢꓴ ꓟ ꓠꓬ ꓙꓲˍ ꓡꓰ ꓮꓸ ꓫꓵ ꓒꓬꓱꓼ ꓡ ꓡꓰ ꓬꓲ ꓐꓱ ꓶ ꓙꓲˍ ꓟꓽ ꓥ꓿ ꓫꓸ ꓡꓰ ꓬꓲ ꓐꓱ ꓶ ꓙꓲˍ ꓣꓳ꓿ ꓟꓽ ꓫꓸ ꓡꓰ ꓬꓲ ꓐꓱ ꓶ ꓙꓲˍ ꓣꓳ꓿ ꓪꓴ-ꓢ ꓔꓯ ꓟꓽ ꓢꓷꓸ ꓢꓴ ꓟ ꓐꓱ ꓶ ꓠꓯ ꓫꓸ ꓡꓰ ꓟꓽ ꓙꓲˍ꓿ ꓠꓬꓹ ꓙꓲ ꓙꓳ ꓙꓲˍ ꓡꓰ ꓟꓽ ꓙꓲˍ꓿ ꓮꓽ ꓙꓵ ꓢꓴ ꓠꓯꓹ ꓟꓶꓽ ꓗꓪ ꓐꓬ ꓡꓰ ꓟ ꓖꓳ ꓕꓲ ꓚꓱꓹ ꓖꓬ ꓫꓵ꓿ ꓖꓳ ꓠꓬꓲ ꓕꓲ ꓗꓪ ꓐꓯ ꓧꓳꓽ ꓓ ꓟ ꓠꓬꓲ ꓠꓬꓲ ꓟꓲ ꓠꓯ ꓗꓪ ꓟ ꓞꓳ ꓡꓰ ꓟꓽ ꓐꓯ꓿ ꓬꓳ-ꓦ ꓠꓯꓸꓼ ꓗꓪ ꓪꓴ-ꓢ ꓠꓯꓸꓼ ꓗꓪ ꓐꓯ ꓔꓬ ꓟ ꓪꓴ-ꓢ ꓪꓴ-ꓢ ꓐꓰ ꓐꓯ ꓔꓬ ꓟ ꓡ ꓞꓳ ꓠꓬꓲ ꓫꓵꓽ ꓙꓳ꓿ ꓕꓲ ꓐꓱ ꓠꓬ ꓟꓶ ꓡꓶ ꓗꓴꓸ ꓙꓲ ꓗꓪ ꓡꓰ ꓐꓯ ꓠꓯꓸꓼ ꓗꓪ ꓟꓽ ꓙꓳ꓾ ꓠꓯꓸꓼ ꓗꓪ ꓟꓽ ꓠꓬꓳꓽ ꓔ꓿ ꓟꓲ ꓠꓯ ꓗꓪ ꓟꓲ ꓐꓯ ꓖꓴ ꓟꓽ ꓓ꓿ ꓕꓲ ꓐꓱ ꓟ ꓠꓬ ꓕꓱ ꓡꓱ ꓮ ꓡꓲ ꓥ ꓢꓴ ꓑ ꓡꓰ ꓕꓱ ꓡꓱ ꓜꓳ ꓔ ꓕꓱ ꓡꓱ ꓝꓸ ꓔꓬ ꓐꓯ ꓡꓯ꓿ ꓛꓱꓼ ꓡꓱꓼ ꓜꓲ ꓟ ꓔ ꓔꓲ ꓟ ꓥ ꓛꓱꓼ ꓡꓱꓼ ꓚ ꓟ ꓔ ꓔꓲ ꓬꓲ ꓛꓬ ꓔꓷꓹ ꓡꓯꓼ ꓗꓸ ꓕꓱ ꓡꓱ ꓝꓸ ꓔꓬ꓿ ꓖꓳ ꓡꓱ ꓬꓲ ꓛꓬ ꓬꓲ ꓢꓶꓽ ꓟ ꓘꓶꓸ ꓟ ꓔꓱꓹ ꓕꓲ ꓕꓲ ꓗꓪ ꓡꓳꓸ ꓠꓬꓲ ꓕꓽ ꓠꓴ ꓪꓽ ꓠꓽ ꓬꓲ ꓢꓶꓽ ꓓꓱꓼ ꓖꓴ ꓡꓰꓳ ꓟꓽ ꓐꓯ ꓣꓳ ꓔꓯ꓿ ꓬꓲ ꓢꓶꓽ ꓮꓸ ꓠꓶꓸ ꓠꓶꓸ ꓓꓱꓼ ꓓꓴ ꓟ ꓮꓸ ꓔꓲꓸ ꓔꓲꓸ ꓓꓱꓼ ꓓꓴ ꓟ ꓬꓲ ꓐꓶꓹ ꓓꓱꓼ ꓠꓽ ꓫꓬꓹ ꓦꓱ ꓖꓶ ꓠꓽ ꓢꓲ ꓐꓯ꓿ ꓮ ꓟꓯ꓿ ꓠꓴ ꓪꓽ ꓕꓽ ꓙꓽ ꓫꓸ꓿ ꓮ ꓥ ꓠꓽ ꓓꓱꓼ ꓟꓽ ꓘꓴ꓿ ꓥ ꓠꓽ ꓬꓲ ꓢꓶꓽ ꓮꓽ ꓘꓶꓸ ꓟꓽ ꓓꓱꓼ ꓡꓯ ꓐꓯ ꓠꓲꓹ ꓟ ꓫꓸ ꓢꓴ ꓙꓲ-ꓢꓴ ꓤ ꓠꓯꓸꓼ ꓗꓪ ꓐꓯ ꓖꓴ ꓟꓽ ꓓ꓿ ꓮ ꓕꓯ ꓛꓳꓽ ꓖꓶ ꓮ ꓥ ꓠꓽ ꓮꓸ ꓫꓵ ꓟꓽ ꓓ ꓟ꓾ ꓮ ꓠꓯ ꓥ ꓠꓽ ꓮꓸ ꓫꓵ ꓟꓽ ꓐ ꓡ ꓟ꓾ ꓥ ꓠꓽ ꓥ ꓠꓽ ꓥ ꓠꓽ ꓐꓯ ꓓꓴ ꓟ ꓕꓲ ꓮꓽ ꓙꓳ ꓕꓲ ꓦ ꓡ ꓓꓶ꓿ ꓪ ꓕꓽ ꓟꓶꓽ ꓘꓶꓽ ꓔ ꓗꓹ ꓦ ꓠꓯ ꓔꓴ ꓡ ꓖꓶ ꓥ ꓠꓽ ꓥ ꓠꓽ ꓥ ꓠꓽ ꓠꓻ ꓟꓽ ꓧꓳꓸ ꓟ ꓥ ꓠꓽ ꓫꓸ ꓟꓽ ꓧꓳꓸ ꓟ ꓥ ꓠꓽ ꓓꓴꓽ ꓙꓽ ꓟꓬꓽ ꓠꓲꓹ ꓟꓽ ꓧꓳꓸ ꓟ ꓐꓯ ꓗꓪ ꓙꓳ ꓠꓲ ꓮ ꓕꓯ ꓮ ꓕꓯ ꓣꓳ ꓡꓰ ꓓꓴꓽ ꓙꓽ ꓠꓬꓲ ꓡꓰ ꓪꓴꓽ ꓠꓬꓲ꓿ ꓖꓳ ꓡꓱ ꓖꓶ ꓕꓲ ꓗꓪ ꓬꓰ-ꓢꓴ ꓐꓯ ꓟ ꓟ ꓠꓬ ꓠꓴ ꓠꓽ ꓮꓽ ꓘꓶꓸ ꓓꓻ ꓡꓳꓹ ꓫꓵꓽ ꓥꓳ꓾ ꓠꓴ ꓠꓽ ꓮꓽ ꓘꓶꓸ ꓓꓱꓼ ꓥ꓾ ꓮꓽ ꓘꓶꓸ ꓓꓱꓼ ꓡꓳꓹ ꓣꓳ꓾ ꓮꓽ ꓘꓶꓸ ꓓꓱꓼ ꓔꓬ ꓫꓵꓽ ꓥ ꓟꓽ ꓐꓯ ꓔꓬ꓿ ꓠꓴ ꓪꓽ ꓠꓬ ꓬꓲ ꓢꓶꓽ ꓪ ꓜꓲ ꓓꓱꓼ ꓠꓹ ꓐꓱ ꓮꓽ ꓟ ꓫꓬꓹ ꓦꓱ ꓖꓶ ꓐꓯ ꓐꓱ ꓗꓪ ꓫꓬꓹ ꓖꓶ ꓢꓴ ꓣꓳ ꓐꓹ ꓐ ꓪꓴ-ꓢ ꓖꓳ ꓕꓲ ꓣꓳ ꓫꓬꓹ ꓦꓱ ꓖꓶ ꓓꓴ ꓥ꓿ ꓖꓳ ꓡꓱ ꓥ ꓟꓲ ꓔꓯ ꓗꓪ ꓡ ꓞꓳ ꓕꓲ ꓫꓵꓽ ꓠꓲꓹ ꓐꓯ ꓕꓲ ꓟ ꓕꓲ ꓫꓵꓽ ꓐꓯ ꓟ ꓠꓬ ꓪꓴ-ꓢ ꓔꓯ ꓖꓶ ꓧꓹ ꓙꓰ ꓠꓲꓹ ꓟ ꓠꓯꓹ ꓗꓪ ꓓꓵꓽ ꓙ ꓓꓴ ꓟꓽ ꓙꓳ꓿ ꓐꓹ ꓐꓽꓳ ꓖꓶ ꓪꓽ ꓘꓴ ꓠꓲꓹ ꓟꓽ ꓫꓵ꓿ ꓐꓹ ꓐꓽꓳ ꓐꓰ ꓦ ꓡꓱ ꓠꓲꓹ ꓟꓽ ꓫꓵ꓿ ꓦ ꓡꓱ ꓦ ꓡꓱ ꓙꓳ꓿ ꓥ ꓫꓵꓽ ꓦ ꓡꓱ ꓢꓴ ꓥ ꓐꓯ ꓥ ꓬꓰ-ꓢꓴ ꓔꓯ ꓦ ꓡꓱ ꓢꓴ ꓠꓲꓹ ꓐꓯ꓿ ꓳ ꓡꓱ ꓖꓶ ꓮ ꓕꓯ ꓡꓰ ꓟꓽ ꓟꓳꓻ ꓡꓳ꓿ ꓟꓲ ꓠꓯ ꓔꓷꓹ ꓙꓳ ꓢꓴ ꓐꓯ ꓖꓴ ꓟꓽ ꓓ ꓥ ꓖꓪ ꓣꓳ ꓟꓬꓱꓽ ꓗꓪ ꓬꓰ-ꓢꓴ ꓮꓽ ꓘꓶꓸ ꓟꓳꓻ ꓫꓵꓽ ꓟ ꓠꓴ ꓮꓸ ꓫꓵ ꓥ ꓐꓯ ꓓ ꓥ ꓘꓵꓽ ꓫꓵꓽ ꓥ ꓙꓳ꓿ ꓳ ꓡꓱ ꓖꓶ ꓪꓽ ꓘꓴ ꓠꓬ ꓮ ꓕꓽ ꓮ ꓠꓬꓲ ꓧꓶꓸ ꓖꓰ ꓠꓬꓲ ꓟ ꓥꓪ ꓘꓳꓼ ꓛꓲ ꓡꓳ ꓙꓳ꓿ ꓪꓽ ꓘꓴ ꓠꓬꓲ ꓪ ꓟꓽ ꓘꓴ ꓠꓬꓲ ꓙꓳ꓿ ꓪꓴ-ꓢ ꓔꓯ ꓦ ꓡꓱ ꓬꓳ ꓫꓬꓼ ꓗꓷ ꓠꓬꓲ ꓪ ꓖꓳ ꓫꓵꓽ ꓟꓵ ꓗꓪ ꓟꓲ ꓕꓲ ꓟꓬ ꓕꓲ ꓟꓯꓻ ꓣꓳ ꓫꓵꓽ ꓗꓪ ꓟ ꓔꓯ ꓐꓱ ꓫꓵꓽ꓿ ꓟꓲ ꓕꓲ ꓟꓬ ꓕꓲ ꓕꓱ ꓡꓱ ꓟꓯꓻ ꓔ ꓢꓲ ꓠꓲ ꓥ ꓦ ꓡꓱ ꓢꓴ ꓥꓳ ꓐꓯ ꓓꓴ ꓕꓲ ꓫꓵꓽ ꓟ ꓖꓳ ꓡꓱ ꓠꓬꓲ ꓖꓳ ꓕꓲ ꓧꓳꓽ ꓠꓬ ꓡꓰ ꓗꓷ ꓬꓰ ꓐꓯ ꓠꓬꓲ ꓠꓬ ꓬꓲ ꓟꓶꓽ ꓗꓪ ꓠꓬ ꓬꓲ ꓔꓯ ꓠꓬ ꓓꓶꓽ ꓡꓴ ꓩꓴ ꓢꓲ ꓠꓬ ꓗꓪ ꓙꓳ ꓮ ꓔꓳ ꓛꓴ ꓩ ꓥꓳ ꓐꓯ꓿ ꓖꓳ ꓡꓱ ꓥ ꓟꓲ ꓬꓲ-ꓢꓷ-ꓡꓰ ꓦꓬꓼ ꓠꓬꓲ ꓗꓪ ꓓꓵꓽ ꓙ ꓟꓶ ꓕꓲ ꓫꓵꓽ ꓙꓳ ꓢꓲ ꓮ ꓠꓴ ꓔꓯ ꓐꓯ ꓠꓲ ꓕꓲ ꓧꓹ ꓣꓳ ꓖꓶ ꓙꓽ ꓘꓶꓽ ꓙꓽ ꓜꓲ ꓣꓳ ꓫꓬ ꓠꓯ ꓮ ꓕꓲ ꓕꓳ ꓓꓶꓽ ꓡꓴ ꓩꓴ ꓖꓳ ꓟ ꓟꓴꓽ ꓗꓪ ꓟꓽ ꓛꓵ ꓪ ꓛꓬꓼ ꓟꓬ ꓛꓵ ꓥꓳ ꓐꓱ ꓕꓲ ꓜꓴ ꓬꓰ ꓢ꓿ ꓮ ꓡꓲ ꓖꓶ ꓬꓲ-ꓢꓷ-ꓡꓰ ꓟꓵꓽ ꓗꓪ ꓛꓲ ꓡꓱꓼ ꓚꓵ ꓟ ꓕꓱ ꓡꓱ ꓓꓶꓽ ꓩꓴ ꓕꓽ ꓕꓲ ꓕꓳ ꓮ ꓔꓳ ꓟꓽ ꓛꓴ ꓪ ꓢꓲ ꓦꓬꓼ ꓠꓬꓲ ꓗꓪ ꓕꓱ ꓡꓱ ꓔꓲ ꓒꓴ ꓟ ꓢꓲ ꓒꓴ ꓟ ꓢꓲ ꓠꓲ ꓬꓲ ꓛꓰꓽ ꓤ ꓠꓴ ꓡ ꓠꓴ ꓟ ꓕꓲ ꓧꓶꓸ ꓖꓳ ꓢꓲ ꓔꓲ ꓠꓲ ꓕꓲ ꓧꓶꓸ ꓔꓲ ꓖꓪ ꓡꓰ ꓝꓸ ꓖꓶ ꓢꓴ ꓡꓰ ꓔꓶ ꓖꓶ ꓢꓲ ꓥ꓿ ꓮ ꓟꓯ꓿ ꓖꓳ ꓡꓱ ꓤ ꓣꓳ ꓒꓲꓼ ꓬꓰ ꓟ ꓛꓳ ꓢꓲ ꓬꓲ ꓒ ꓟꓲ ꓫꓬ ꓖꓴ ꓙꓽ ꓙꓵ ꓐꓯ ꓢꓲ ꓶꓻ ꓗ ꓬꓳ꓿ ꓙꓳ ꓮ ꓣꓱ ꓮ ꓣꓱ ꓮ ꓣꓱ ꓐꓱ ꓮ ꓣꓱ ꓫꓴ ꓐꓱ ꓛꓲ ꓮ ꓣꓱ ꓘꓰꓼ ꓞꓲ ꓠꓴ ꓠꓲ ꓗꓴ ꓕꓳ ꓗꓷ ꓖꓴ ꓟ ꓗꓪ ꓛꓲ ꓮ ꓡꓲ ꓡ ꓐꓯ ꓖꓶ ꓟꓶ ꓗꓪ ꓮ ꓐꓽꓳ ꓐꓯ ꓢꓲ ꓠꓲ ꓠꓲꓹ ꓟ ꓕꓲ ꓪꓴ ꓦ ꓡꓱ ꓡ ꓡ ꓕꓽ ꓬꓲ ꓒ ꓬꓲ ꓔꓯ ꓘꓴ ꓣꓴ ꓢ꓿ ꓮ ꓟꓯ꓿ ꓖꓳ ꓟ ꓑꓶꓸ ꓓꓴ ꓐꓯ ꓠꓲꓹ ꓫꓵˍ ꓟ ꓠꓬ ꓛꓱꓼ ꓡꓱꓼ ꓚ ꓕꓲ ꓕꓲ ꓟ ꓟ ꓠꓬ ꓬꓲ ꓢꓶꓽ ꓓꓱꓼ ꓓꓱꓼ ꓥ ꓟ ꓘꓪ ꓮ ꓡꓲ ꓕꓲ ꓒꓳꓹ ꓗꓪ ꓟꓲ ꓬꓲ ꓛꓬ ꓟ ꓠꓴꓽ ꓡ ꓠ ꓔ ꓬꓲ ꓟꓶ ꓗꓪ ꓬꓲ ꓛꓬ ꓠꓴꓽ ꓐ ꓡ ꓔ ꓓꓵꓽ ꓙ ꓒꓳꓹ ꓡ ꓟ ꓬꓲ ꓛꓬ ꓠꓴꓽ ꓐ ꓡ ꓟ ꓕꓱ ꓡꓱ ꓫꓵꓽ ꓙꓳ ꓔ ꓐꓯ ꓔꓲ ꓗꓪ ꓣꓳ ꓐꓯ ꓧꓳ ꓐꓯ ꓐ ꓡ ꓥ꓿ ꓖꓳ ꓡꓱ ꓥ ꓟꓲ ꓬꓲ ꓟꓶ ꓗꓪ ꓬꓲ ꓛꓬ ꓡꓰ ꓟ ꓠꓴꓽ ꓡꓳ꓿ ꓮ ꓫꓵꓽ ꓡꓰ ꓟ ꓚꓳ ꓬꓲ ꓙꓳ ꓙꓳ ꓖꓴ ꓮꓽ ꓙꓵ ꓜꓲꓽ ꓖꓶ ꓜꓲ ꓟ ꓬꓰ ꓖꓴ ꓐꓯ ꓓꓳ ꓟ ꓔꓯ ꓮ ꓔꓳ ꓛꓴ ꓠ ꓗꓷ ꓬꓰ ꓥꓳ꓿ ꓳ ꓟ ꓠꓯ ꓗꓪ ꓓꓽ ꓓ ꓐꓯ ꓗꓷ ꓟ ꓡꓰ ꓥꓳ꓿ ꓖꓳ ꓡꓱ ꓡ ꓐꓯ ꓖꓶ ꓔꓲ ꓗꓪ ꓣꓳ ꓐꓱ ꓛꓬ ꓢꓲ ꓟ ꓟ ꓥ ꓮ ꓘꓶꓸ ꓬꓰ ꓟ ꓔꓲ ꓟ ꓪꓴ-ꓢ ꓠꓲ ꓣꓳ ꓔꓯ ꓮ ꓘꓶꓸ ꓙꓽ ꓖꓶ ꓔ ꓮ ꓫꓵ ꓑꓶꓸ ꓓꓴ ꓣꓳ ꓐꓹ ꓐ ꓪꓴ-ꓢ ꓣꓳ ꓔꓯ ꓮ ꓘꓶꓸ ꓠꓲꓹ ꓠꓵ ꓟ ꓑꓶꓸ ꓓꓴ ꓠꓲ ꓛꓱꓼ ꓡꓱꓼ ꓚ ꓡꓰ ꓐꓰ ꓟꓬꓽ ꓡ ꓠꓹ ꓟ ꓓꓱꓼ ꓡ ꓠꓹ ꓟ ꓐꓱ ꓶ ꓠꓬ ꓬꓲ ꓮ ꓘꓶꓸ ꓥꓳ ꓡꓳꓸ ꓠꓬꓹ ꓟ ꓥ ꓡꓳ꓿ ꓖꓳ ꓡꓱ ꓠꓬꓲ ꓕꓲ ꓕꓲ ꓗꓪ ꓣꓳ ꓕꓲ ꓗꓪ ꓡꓳꓸ ꓠꓬꓹ ꓝꓮꓲ ꓕꓲ ꓘꓶꓽ ꓕꓲ ꓗꓪ ꓐꓯˍ ꓥ꓿ ꓮ ꓓꓲꓽ ꓗꓹ ꓛꓲ ꓕꓲ ꓘꓶꓽ ꓕꓱ ꓢꓲ ꓥ꓿ ꓠꓴ ꓪꓽ ꓔꓯ ꓫꓬꓹ ꓡꓲ ꓖꓶˍ ꓥꓳ ꓐꓱ ꓕꓲ ꓘꓶꓽ ꓙꓳ꓾ ꓫꓬꓹ ꓡꓲ ꓖꓶˍ ꓥꓳ꓿ ꓗꓪ ꓒꓴ ꓥꓳ ꓗꓪ ꓠꓬ ꓑꓱ-ꓠꓲ ꓐꓯ꓾ ꓑꓱ-ꓠꓲ ꓐꓯ ꓓꓴ ꓕꓲ ꓘꓶꓽ ꓟ ꓖꓶ ꓮ ꓡꓲ ꓐꓱ ꓫꓬ꓾ ꓑꓱ-ꓠꓲ ꓐꓯ ꓔ ꓮꓸ ꓟ ꓟꓬꓽ ꓘꓶꓸ ꓙꓳˍ ꓥ꓿ ꓥ ꓘꓶꓸ ꓕꓯ ꓗꓴ ꓤ ꓮ ꓠꓴ ꓐꓯ ꓠꓴ ꓟ ꓚꓬ ꓑꓯ ꓐꓯ ꓠꓴ ꓟ ꓳ ꓟ ꓟꓲ ꓢꓴ ꓟ ꓥ ꓟꓲ ꓦ ꓥꓳ꓾ ꓚꓬ ꓑꓯ ꓟ ꓬꓲ ꓒ ꓥ ꓥꓳ꓾ ꓬꓲ ꓑ ꓥ ꓥꓳ꓿ ꓟꓲ ꓡꓳ ꓟꓬ ꓙꓲ ꓐꓯ ꓚꓬ ꓑꓯ ꓔꓯ ꓒ ꓥ ꓥꓳ꓾ ꓬꓲ ꓟ ꓥ ꓥꓳ ꓐꓯ ꓖꓶ ꓥ ꓡꓰ ꓐꓯ ꓖꓶ ꓠꓬ ꓡꓳ ꓟꓬ ꓢꓲ ꓒ ꓣꓳ ꓠ ꓠꓬ ꓚꓬ ꓑꓯ ꓟ ꓡꓰ ꓬꓲ ꓡ ꓮ ꓟ ꓟꓲ ꓡ ꓕꓽ ꓥ ꓟꓲ ꓦ ꓟ ꓬꓲ ꓑ ꓥ ꓬꓲ ꓒ ꓥ ꓥꓳ ꓐꓯ ꓟ ꓖꓴ ꓣꓳ ꓟ ꓥ꓿ ꓣꓳ ꓚꓬ ꓑꓯ ꓠꓽ ꓡꓲ ꓢꓴ ꓫꓵꓽ ꓓꓰ ꓟ ꓠꓲ ꓡꓲ ꓢꓴ ꓒ ꓓꓰ ꓟ ꓟꓲ ꓪꓴꓸ ꓗꓪ ꓡꓳ ꓟꓲ ꓘꓴ ꓪ ꓙꓲ ꓗꓪ ꓠꓬꓲ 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 ꓟ ꓥ꓿ ꓣꓳ ꓢꓲ ꓒ ꓓꓽ ꓟ ꓕꓯ ꓢꓴ ꓗꓪ ꓗꓪ ꓔ ꓓꓶ ꓛꓲ ꓫꓵꓽ ꓥꓳ ꓟ ꓥ꓿ ꓣꓳ ꓗꓪ ꓐꓰ FDA ꓗꓪ ꓛꓲ ꓓꓳ ꓡ ꓗꓪ ꓛꓲ ꓮ ꓢꓲ ꓑꓳ ꓓꓸ ꓕꓲ ꓟ ꓗꓷ ꓡ ꓗꓪ ꓛꓲ ꓣꓳ ꓠꓬꓲ ꓣꓳ ꓟꓯ ꓕꓲ ꓣꓲ ꓗꓪ ꓙꓳ ꓠꓲ ꓗꓴ ꓙ ꓗꓪ ꓙꓳ ꓠꓲ ꓗꓳ ꓛꓳ ꓗꓪ ꓛꓲ ꓣꓳ ꓠꓲ ꓬꓲ ꓓꓳ ꓫꓵꓽ ꓥꓳ꓿ ꓳ ꓡꓱ ꓥ ꓟꓲ ꓕꓱ ꓗꓪ ꓕꓯ ꓟꓲ ꓗꓪ FDA ꓪ ꓥꓳ ꓫꓵꓽ ꓥ ꓟꓳ ꓟ ꓐꓯ ꓠꓲꓹ ꓫꓵˍ ꓟ ꓖꓳ ꓡꓱ ꓒꓬꓱꓼ ꓡ ꓠꓹ ꓟ ꓐꓱ ꓶ ꓠꓬ ꓬꓲ ꓜꓲ ꓬꓲ ꓟꓸ ꓟꓲ ꓟ ꓬꓲ ꓢꓶꓽ ꓓꓱꓼ ꓬꓲ ꓟꓸ ꓟꓲ ꓪꓴꓽ ꓢꓳ ꓛꓲ ꓥ ꓢꓳ ꓦ ꓪꓴꓽ ꓫꓵꓽ ꓖꓶ ꓢꓲ ꓢꓶꓽ ꓜꓲ ꓟ ꓢꓲ ꓢꓶꓽ ꓜꓲ ꓟꓸ ꓟꓲ ꓟ ꓮ ꓔꓳ ꓗꓪ ꓬꓲ ꓚ ꓟ ꓔꓯ ꓕꓱ ꓡꓱ ꓛꓲ ꓓꓽ ꓖꓽ ꓠꓲꓹ ꓢꓶꓽ ꓟ ꓓꓱꓼ ꓡꓳ ꓮ ꓔꓳ ꓔꓪ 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 ꓓꓶ ꓟ ꓓ ꓡꓯ꓿ ꓮ ꓡꓲ ꓕꓲ ꓫꓵꓽ ꓟ ꓕꓲ ꓟ ꓠꓯ ꓕꓲ ꓫꓵꓽ ꓔ ꓬꓲ ꓡꓯꓼ ꓗꓸ ꓟ ꓠꓴ ꓫꓬꓼ ꓕꓲ ꓐꓯ ꓓꓶ ꓓꓻ ꓓꓶ ꓓꓻ ꓠꓯ ꓓꓶ ꓓꓻ ꓕꓲ ꓝꓲꓸ ꓤ ꓪ ꓓꓶ ꓓꓻ ꓠꓯ ꓬꓲ ꓣꓱꓽ ꓟ ꓐꓷ ꓣꓱꓽ ꓡ ꓥꓳ꓾ ꓬꓲ ꓢꓶꓽ ꓟ ꓐꓷ ꓣꓱꓽ ꓓꓱꓼ ꓡ ꓐꓰ ꓣꓳ ꓢꓷꓸ ꓠ ꓔ ꓫꓵ꓿ ꓮ ꓕꓽ ꓕꓱ ꓟ ꓓꓶ ꓟꓽ ꓓ ꓔꓲ ꓗꓹ ꓓꓶ ꓟꓽ ꓓ ꓐꓯ ꓓꓽ ꓖꓶ ꓣꓳ ꓢꓷꓸ ꓠ ꓔ ꓔꓳ ꓦ ꓓꓰ ꓖꓼ ꓓꓶ ꓓꓽ ꓑ ꓫꓵꓹ ꓫꓵ ꓟ ꓠꓴ ꓬꓲ ꓜꓲ ꓟ ꓖꓳ ꓡꓱ ꓐꓯ ꓠꓲꓹ ꓫꓵˍ ꓟ ꓟꓲ ꓟꓲ ꓣꓳ ꓐꓹ ꓐ ꓪꓴ-ꓢ ꓠꓬ ꓮ ꓡꓲ ꓥ꓿ ꓮ ꓡꓲ ꓐꓯ ꓕꓲ ꓗꓪ ꓬꓲ ꓠꓬ ꓫꓬꓻ ꓡꓲ ꓖꓶ ꓢꓴ꓾ ꓫꓬꓻ ꓡꓲ ꓖꓶ ꓔꓬ ꓟ ꓣꓳ ꓔꓯ ꓒꓵꓽ ꓔꓬ ꓟ ꓣꓳ ꓔꓯ ꓬꓲ ꓐꓶꓹ ꓓꓱꓼ ꓡ ꓠꓹ ꓟ꓾ ꓬꓲ ꓐꓶꓹ ꓪꓽ ꓠꓬꓲ ꓠꓹ ꓟ꓾ ꓬꓲ ꓢꓶꓽ ꓟꓽ ꓓꓱꓼ ꓟ ꓔꓯ ꓓꓱꓼ ꓡ ꓠꓹ ꓞꓲ ꓫꓵꓽ ꓓꓶꓽ ꓓꓶꓽ ꓡ ꓥꓳ꓾ ꓡꓯꓼ ꓠꓬꓲ ꓟ ꓓꓶꓽ ꓓꓶꓽ ꓡ ꓥꓳ ꓟꓽ ꓥ꓿ ꓮ ꓗꓪ ꓓꓶꓽ ꓠꓹ ꓡ ꓮ ꓕꓽ ꓮ ꓡ ꓕꓽ ꓐꓯ ꓦ ꓑ ꓟꓽ ꓥ ꓠꓸ ꓑꓳ ꓓꓶꓽ ꓓꓶꓽ ꓡ ꓥꓳ꓿ ꓦ ꓑ ꓟꓲ ꓟꓯꓼ ꓪꓽ ꓕꓲ ꓘꓴ ꓓꓴ ꓪꓽ ꓒꓳꓹ ꓟꓽ ꓓꓳꓹ ꓟ ꓟꓲꓽ ꓦꓲ ꓠꓯꓹ ꓟꓽ ꓧꓳꓸ ꓟ ꓐꓯꓳ꓿ ꓟꓲꓽ ꓦꓲ ꓠꓹ ꓕꓲ ꓟ ꓟꓲ ꓠꓯ ꓗꓪ ꓮ ꓡꓲ ꓥ ꓮꓸ-ꓢꓷ-ꓣꓷ ꓓꓵꓽ ꓡꓰ ꓓꓵꓽ ꓟꓽ ꓓꓳꓹ ꓫꓬ ꓐꓷ ꓐꓯ ꓠꓬ ꓟ ꓗꓪ ꓓꓵꓽ ꓥꓪ ꓓ꓿ ꓠꓲꓹ ꓑ ꓮꓸ-ꓢꓷ-ꓣꓷ ꓓꓵꓽ ꓓ ꓫꓵꓽ ꓟꓳ ꓓ ꓟꓲꓽ ꓦꓲ ꓠꓹ ꓓꓴ ꓟ ꓔꓯ ꓮꓸ-ꓢꓷ-ꓣꓷ ꓓꓵꓽ ꓟꓽ ꓓ ꓣꓳ꓿ ꓟꓽ ꓟꓳ ꓫꓵꓽ ꓔ ꓮ ꓡꓲ ꓡꓯ ꓐꓯ ꓐꓯ ꓣꓳ ꓐꓯ ꓪꓽ ꓘꓴ ꓓꓴ ꓟ ꓓꓰꓽ ꓥꓳ꓿ ꓥ ꓖꓶ ꓮꓸ-ꓢꓷ-ꓣꓷ ꓟꓳ ꓐ ꓡ ꓖꓶ ꓪꓴ-ꓢ ꓮꓸ-ꓢꓷ-ꓣꓷ ꓓꓵꓽ ꓟ ꓙꓳ꓿ ꓮ ꓟꓯꓼ꓿ ꓪꓴ-ꓢ ꓮꓸ-ꓢꓷ-ꓣꓷ ꓕꓲ ꓟ ꓓꓵꓽ ꓪꓴ-ꓢ ꓪꓴ ꓓꓻ ꓟ ꓓꓵꓽ ꓠꓴ ꓪꓴ-ꓢ ꓔꓯ ꓣꓳ ꓐꓯ ꓢꓲ ꓥ ꓪꓽ ꓘꓴ ꓓꓽ ꓬꓲ ꓡꓯ ꓮ ꓟꓯꓼ ꓐꓯ ꓢꓲ ꓬꓲ ꓙꓵꓻ ꓠꓲꓹ ꓐꓶ ꓓꓯ ꓡ꓿ ꓮ ꓟꓯꓼ꓿ ꓮ ꓫꓵ ꓐꓶ ꓓꓴ ꓐꓯ ꓔ ꓠꓴ ꓠꓯꓸꓼ ꓗꓪ ꓡꓲ ꓗꓷ ꓡꓰ ꓟ ꓫꓵꓽ ꓪꓴ ꓮꓽ ꓙꓵ ꓠꓬ ꓣꓳ ꓐꓹ ꓐ ꓪꓴ-ꓢ ꓢꓷꓸ ꓖꓴ ꓡꓰ ꓟ ꓑꓶꓸ ꓓꓴ ꓠꓬꓲ ꓬꓲ ꓡꓯꓼ ꓗꓸ ꓟ ꓔꓯ ꓮ ꓡꓲ ꓓꓶ ꓠꓹ ꓟ꓾ ꓮ ꓡꓲ ꓪꓴꓽ ꓡ ꓠꓹ ꓟ꓾ ꓮ ꓡꓲ ꓫꓬꓹ ꓦꓵ ꓠꓹ ꓟ ꓮꓽ ꓙꓵ ꓐꓹ ꓐ ꓪꓴ-ꓢ ꓢꓷꓸ ꓔ ꓐꓰ ꓫꓵꓽ ꓓꓴ ꓗꓪ ꓛꓱꓼ ꓡꓱꓼ ꓚ ꓟꓲ ꓟꓸ ꓟꓲ ꓖꓳ ꓠꓲ ꓖꓳ ꓪ ꓠꓯ ꓠꓲꓸ ꓐꓯ ꓕꓲ ꓐꓯ ꓠꓬ ꓮ ꓟꓶ ꓢꓲ ꓮ ꓡꓲ ꓠꓴ ꓪꓽ ꓫꓵꓽ ꓫꓬ ꓡꓰꓳ ꓐꓯ꓿ ꓮ ꓟꓯꓼ꓿ ꓬꓲ ꓐꓯ ꓘꓶꓽ ꓖꓳ ꓟ ꓔꓯ ꓛꓳ ꓢꓲ ꓠꓬꓲ ꓣꓳ ꓘꓳ ꓣꓴ ꓢꓲ ꓫꓱꓽ ꓐꓯ ꓠꓬ ꓠ ꓡꓳꓸ ꓥꓳ ꓐꓯ ꓠꓬ ꓠꓴ ꓠꓬ ꓫꓵꓽ ꓫꓬ ꓡꓰ ꓐꓱ ꓫꓵꓽ ꓐꓯ ꓠꓲꓹ ꓫꓵˍ ꓟ ꓠꓬ ꓣꓳ ꓠꓬ ꓬꓲ ꓐꓰ ꓚ ꓞꓹ ꓠꓹ ꓟ ꓠꓻ ꓐ ꓕꓲ ꓐꓹ ꓣꓳ ꓐꓹ ꓐ ꓪꓴ-ꓢ ꓐꓰ ꓬꓰ-ꓢꓴ ꓙꓲ-ꓢꓴ ꓐꓰ ꓣꓳ ꓕꓲ ꓪꓺꓼ ꓚ ꓞꓹ ꓡꓯꓽ ꓘꓳ ꓠꓹ ꓟ ꓕꓲ ꓪꓺꓼ ꓠꓴꓽ ꓡꓰ ꓠꓹ ꓟ ꓠꓴꓽ ꓕꓲ ꓡꓰ ꓬꓰ ꓐꓰ ꓕꓲ ꓡꓰ ꓚ ꓡꓰ ꓠꓹ ꓟ ꓕꓲ ꓟ ꓔꓯ ꓐꓯ ꓮꓸ ꓫꓵ ꓔꓯ ꓐꓯ ꓔꓯ ꓧꓪ ꓒꓴ ꓫꓵ ꓥꓪ ꓙꓳ ꓐꓯ ꓓꓽ ꓠꓯ ꓣꓱ-ꓡꓰ-ꓫꓲ-ꓫꓲ ꓐꓯ ꓠꓴ ꓕꓲ ꓟ ꓥꓳ꓿ ꓣꓱ-ꓡꓰ-ꓫꓲ-ꓫꓲ ꓕꓲ ꓕꓲ ꓟ ꓟ ꓠꓬ ꓡꓲ ꓢꓴ ꓥꓪ ꓙꓳ ꓒꓳꓹ ꓔ ꓮꓸ ꓟ ꓟꓲ ꓟ ꓘꓶꓸ ꓖꓶ ꓟꓽ ꓖꓬ ꓪꓯ ꓔ ꓥ ꓔꓯ ꓡꓳ ꓟꓲ ꓥꓪ ꓙꓳ ꓖꓶ ꓳ ꓠꓬꓲ ꓟꓽ ꓙꓳ꓿ ꓮ ꓡꓲ ꓖꓶ ꓣꓱ-ꓡꓰ-ꓫꓲ-ꓫꓲ ꓕꓲ ꓕꓲ ꓟ ꓟ ꓔꓯ ꓧꓪ ꓒꓴ ꓥꓪ ꓙꓳ ꓠꓽ ꓮ ꓘꓶꓸ ꓒꓳ-ꓑꓱ-ꓡꓯ ꓔ ꓪꓴꓽ ꓫꓵꓽ ꓥ ꓢꓲ ꓮ ꓘꓶꓸ ꓒ-ꓪ-ꓩꓴ ꓕꓲ ꓟ ꓔꓬ꓿ ꓮ ꓔꓯ ꓣꓱ-ꓡꓰ-ꓫꓲ-ꓫꓲ ꓕꓲ ꓕꓲ ꓟ ꓟ ꓠꓽ ꓮ ꓟꓬꓹ ꓫꓵꓽ ꓗꓪ ꓜꓳꓽ ꓬꓰ ꓫꓵꓽ ꓥ꓿ ꓕꓲ ꓦꓲ ꓡ ꓞꓳ ꓠꓯꓸꓼ ꓗꓪ ꓣꓱ-ꓡꓰ-ꓫꓲ-ꓫꓲ ꓕꓲ ꓟ ꓙꓲ ꓔ ꓢꓲ ꓜꓳ꓿ ꓟꓽ ꓙꓳ ꓔ ꓟꓽ ꓜꓳ꓿ ꓛꓳꓽ ꓒꓯꓹ ꓛꓳ ꓤ ꓣꓱ-ꓡꓰ-ꓫꓲ-ꓫꓲ ꓕꓲ ꓟ ꓙꓳ ꓔ ꓗꓳ ꓔ ꓐꓳ ꓙ ꓡꓯꓽ ꓘꓳ꓿ ꓣꓱ ꓔꓯ ꓠꓯ ꓙ ꓡꓯꓽ ꓘꓳ ꓟ ꓐꓰ ꓣꓱ ꓔꓯ ꓚ ꓞꓹ ꓡꓯꓽ ꓘꓳ ꓟ ꓙ ꓡꓯꓽ ꓘꓳ ꓕꓲ ꓡꓰ ꓐꓯ ꓙꓲ꓿ ꓮ ꓐꓶ ꓐꓶ ꓒꓳꓹ ꓓꓴ ꓟꓽ ꓙꓳ꓿ ꓗꓳ ꓗꓳ ꓚꓴ ꓪꓴꓽ ꓐꓯ ꓠꓯ ꓕꓱ ꓡꓱ ꓥꓳ ꓡꓯꓽ ꓘꓳˍ ꓟ ꓙ ꓡꓯꓽ ꓘꓳˍ ꓟ ꓕꓲ ꓪꓺꓼ ꓑꓯꓹ ꓟ ꓕꓲ ꓪꓺꓼ ꓣꓳ ꓡꓰˍ ꓟ ꓕꓲ ꓪꓺꓼ ꓕꓱ ꓡꓱ ꓠꓷꓼ ꓡꓰˍ ꓟ ꓕꓱ ꓡꓱ ꓫꓵꓽ ꓗꓪ ꓐꓯ ꓙꓰˍ ꓥ꓿ ꓖꓳ ꓡꓱ ꓐꓯ ꓠꓲꓹ ꓫꓵˍ ꓟ ꓠꓬ ꓕꓲ ꓗꓪ ꓐꓯ ꓠꓲꓹ ꓫꓵˍ ꓟ ꓠꓬ ꓮꓽ ꓟ ꓥ ꓟꓲ ꓛꓱꓼ ꓡꓱꓼ ꓚ ꓕꓲ ꓟ ꓔꓯ ꓣꓳ ꓠꓬ ꓠꓬꓲꓽ ꓠꓬ ꓠꓬꓲꓽ ꓠ ꓔ꓿ ꓛꓱꓼ ꓡꓱꓼ ꓚ ꓕꓲ ꓟ ꓔꓯ ꓣꓳ ꓠꓬ ꓡꓰ ꓠ ꓔ ꓝꓸ ꓞꓹ ꓠ ꓔ ꓥ꓿ ꓕꓲ ꓟ ꓔꓯ ꓣꓳ ꓟꓽ ꓝꓸ ꓞꓹ ꓐꓷˍ ꓠꓬ ꓣꓳ ꓠꓬ ꓬꓲ ꓢꓶꓽ ꓓꓱꓼ ꓟꓽ ꓐ ꓡ꓿ ꓣꓳ ꓠꓬ ꓠꓴꓽ ꓞꓹ ꓠ ꓔ꓿ ꓕꓲ ꓟ ꓐꓰ ꓕꓲ ꓪꓺꓼ ꓠꓴꓽ ꓞꓹ ꓠ ꓟ ꓛꓱꓼ ꓡꓱꓼ ꓜꓲ ꓛꓱꓼ ꓡꓱꓼ ꓚ ꓕꓲ ꓟ ꓠꓴꓽ ꓞꓹ ꓠ ꓟ ꓕꓲ ꓟ ꓔꓯ ꓐꓯ ꓠꓲꓹ ꓫꓵ ꓫꓵ ꓥ꓿ ꓕꓲ ꓟ ꓔꓯ ꓟꓽ ꓠꓴꓽ ꓞꓹ ꓐꓯ ꓠꓯ ꓮꓸ ꓫꓵ ꓥ ꓟꓲ ꓠꓴ ꓪꓽ ꓬꓰ ꓟꓽ ꓐ ꓡ ꓣꓳ꓿ ꓠꓬꓲꓸ ꓠꓬꓲ ꓮꓽ ꓐꓽ ꓟ ꓣꓱꓽ ꓢꓴ ꓬꓲꓼ ꓤ ꓠꓬꓲ ꓤ ꓐꓴˍ ꓡꓰ ꓟꓲ ꓠꓯ ꓗꓪ ꓣꓳ ꓚꓲ ꓛꓬ ꓠꓲꓹ ꓡꓶꓽ ꓗꓪ ꓣꓳ ꓢꓯꓼ ꓕꓵꓼ ꓢꓴ ꓐꓯ ꓖꓴ ꓟꓽ ꓓ꓿ ꓥꓪ ꓐ ꓡ ꓥ꓾ ꓥ ꓬꓲ ꓐ ꓡ ꓥ꓾ ꓥꓪ ꓢꓯꓼ ꓕꓵꓼ ꓐ ꓡ ꓥ ꓐꓯ ꓢꓲ ꓠꓲꓹ ꓗꓪ ꓢꓯꓼ ꓕꓵꓼ ꓢꓴ ꓔꓲ ꓡꓰ ꓒꓴ ꓤ ꓫꓵꓻ ꓤ ꓧꓪ ꓟ ꓗꓪ ꓣꓳ ꓚꓲ ꓛꓬ ꓠꓲꓹ ꓡꓶꓽ ꓪꓯ ꓧꓪ ꓢꓴ ꓐꓯ ꓖꓴ ꓟꓽ ꓓ꓿ ꓮꓽ ꓟꓬꓹ ꓫꓵꓽ ꓗꓪ ꓣꓳ ꓬꓲ ꓐ ꓡ ꓟ ꓔꓯ ꓛꓳ ꓢꓲ ꓠꓲ ꓢꓯꓼ ꓕꓵꓼ ꓢꓴ ꓟꓲ ꓠꓯ ꓗꓪ ꓐꓯ ꓖꓴ ꓟꓽ ꓓ꓿ ꓖꓳ ꓡꓱ ꓥ ꓟꓲ ꓪꓴ-ꓢ ꓐꓯ ꓘꓶꓽ ꓗꓪ ꓡꓰ ꓐꓯˍ ꓬꓲ ꓐꓰ ꓟꓽ ꓠꓴꓽ ꓞꓹ ꓐꓷˍ ꓠꓬ ꓣꓳ ꓮꓸ ꓫꓵ ꓥ ꓟꓲ ꓬꓲ ꓟꓽ ꓒꓬꓱꓼ ꓡ ꓐꓯ ꓫꓵ꓿ ꓕꓱ ꓟ ꓪꓴ-ꓢ ꓙ ꓟꓳ ꓘꓶꓽ ꓕꓲ ꓘꓶꓽ ꓔꓬ꓿ ꓬꓲ ꓐꓰ ꓠꓴꓽ ꓞꓹ ꓐꓷˍ ꓠꓬ ꓣꓳ ꓮꓸ ꓫꓵ ꓟꓲ ꓬꓲ ꓐ ꓡ ꓥꓳ꓿ ꓖꓳ ꓡꓱ ꓙꓲ ꓗꓪ ꓣꓱꓽ-ꓡꓲ-ꓫꓲ-ꓫꓲ ꓕꓲ ꓕꓲ ꓟ ꓠꓬ ꓡꓰ ꓥ ꓐꓯ ꓠꓬ ꓬꓲ ꓐꓰ ꓕꓲ ꓠꓴꓽ ꓞꓹ ꓠꓹ ꓟ ꓔꓯ ꓐꓯ ꓠꓲꓹ ꓫꓵˍ꓿ ꓝꓮꓲ ꓕꓲ ꓘꓶꓽ ꓠꓬ ꓕꓲ ꓗꓪ ꓑꓱ-ꓠꓲ ꓐꓯ ꓓꓽ ꓑꓱ-ꓠꓲ ꓐꓯ ꓓꓽ ꓠꓹ ꓪꓴꓽ ꓠꓴ ꓓꓶ ꓠꓬꓲ ꓟꓽ ꓠꓹ ꓢꓲ ꓛꓱꓼ ꓡꓱꓼ ꓜꓲ ꓗꓸ ꓤ ꓟ ꓢꓶꓹ ꓞꓶꓽ ꓓꓱꓹ ꓗꓸ ꓟ ꓮ ꓡ ꓐꓯ ꓗꓴꓸ ꓐꓯ ꓕꓯ ꓦꓬꓼ ꓕꓯ ꓮ ꓡ ꓡ ꓘꓴ ꓡ ꓥ꓿ ꓮ ꓡ ꓐꓰ ꓘꓴ ꓗꓸ ꓐꓯ ꓙꓳ ꓮꓽ ꓙꓵ ꓮ ꓡ ꓠꓬ ꓖꓽ ꓟꓽ ꓓꓰ ꓪꓯꓼ ꓧꓪꓽ ꓗꓳ ꓝꓸ ꓢꓴ ꓟꓽ ꓥ ꓧꓪꓽ ꓗꓳ ꓢꓶꓽ ꓝꓸ ꓢꓴ ꓐꓯ ꓖꓴ ꓟꓽ ꓓ꓿ ꓕꓲ ꓟ ꓕꓲ ꓟ ꓕꓲ ꓓꓶ ꓗꓹ ꓢꓴ ꓐꓯ ꓖꓴ ꓟꓽ ꓓ꓿ ꓮ ꓡꓲ ꓮ ꓡ ꓮ ꓡ ꓖꓶ ꓡ ꓐꓯ ꓠꓴ ꓠꓸ ꓑꓳ ꓠꓸ ꓠꓸ ꓟꓲ ꓠꓲꓹ ꓟꓽ ꓓ ꓗꓷ ꓡ ꓥ꓿ ꓮ ꓡ ꓐꓯ ꓟꓽ ꓗꓴꓸ ꓘꓶꓽ ꓐ꓿ ꓮ ꓡꓲ ꓖꓶ ꓟ ꓔꓯ ꓕꓱ ꓡꓱ ꓝꓸ ꓠꓹ ꓟ ꓮ ꓡꓲ ꓝꓸ ꓠꓹ ꓔ ꓐꓯ ꓠꓴ ꓮꓲ ꓟꓸ ꓟꓲ ꓬꓲ ꓜꓲ ꓙꓳˍ ꓢꓲ ꓕꓲ ꓘꓶꓽ ꓠꓬ ꓫꓵꓽ ꓫꓬ ꓡꓰ ꓝꓲ ꓫꓵꓽ꓿ ꓮ ꓟꓯ꓿ ꓑꓱ-ꓠꓲ ꓐꓯ ꓠꓴ ꓕꓲ ꓟ ꓫꓵꓽ ꓫꓬ ꓡꓰ ꓝꓲ ꓫꓵꓽ꓿ ꓠꓬꓲꓸ ꓠꓬꓲ ꓟ ꓦꓬꓼ ꓠꓬꓲ ꓗꓪ ꓣꓳ ꓠꓯꓸꓼ ꓗꓪ ꓣꓳ ꓔꓯ ꓫꓸ ꓓꓴ ꓟꓶ ꓓꓴ ꓔꓳꓹ ꓜꓳꓽ ꓟ ꓐꓯ ꓖꓴ ꓟꓽ ꓓ꓿ ꓠꓴ ꓠꓻ ꓠꓬꓲ ꓕꓲ ꓗꓪ ꓠꓬꓲ ꓢꓴ ꓮꓽ ꓙꓵ ꓔꓯ ꓲ-ꓓ-ꓪꓵ ꓟ ꓬꓰ ꓠꓬꓲ ꓖꓶ ꓥꓳ꓿ ꓲ-ꓓ-ꓪꓵ ꓟ ꓮꓽ ꓙꓵ ꓠꓬꓲ ꓠꓴ ꓔꓯ ꓫꓵꓽ ꓫꓸ ꓤ ꓕꓲ ꓦ ꓫꓵꓽ ꓓꓳ ꓡ ꓥꓳ꓿ ꓖꓳ ꓕꓲ ꓪꓰ ꓠ ꓠꓬꓲ ꓕꓲ ꓦ ꓫꓵꓽ ꓮ ꓠꓯ ꓖꓳ ꓕꓲ ꓪꓰ ꓠꓽ ꓜꓲ ꓡꓰ ꓜꓲ ꓡꓰ ꓮꓸ ꓫꓵ ꓫꓸ ꓓꓴ ꓟꓽ ꓙꓳ ꓛꓲ ꓐꓯ ꓠꓬꓲ ꓟꓽ ꓑꓳ ꓟꓽ ꓐꓶ ꓢꓲ ꓟꓯꓼ ꓦ꓿ ꓮ ꓠꓯ ꓖꓳ ꓣꓳ ꓟ ꓐꓽ ꓘꓶ ꓐꓽ ꓘꓶ ꓮꓽ ꓙꓵ ꓕꓲ ꓗꓹ ꓛꓲ ꓠꓲꓹ ꓔ ꓐꓯ ꓕꓽ ꓗꓹ ꓪ ꓠ ꓠꓬꓲ ꓮ ꓑ ꓠꓴ ꓡꓯꓼ ꓒꓯꓹ ꓮ ꓑ ꓠꓴ ꓔꓲ ꓫꓵꓽ ꓪꓯꓹ ꓗꓷ ꓡ ꓟ ꓐ-ꓡ-ꓑ-ꓣꓷ-ꓫꓬ ꓗꓷ ꓡ ꓥ ꓠ ꓠꓹ ꓕꓽ ꓕꓲ ꓧꓶꓸ ꓢꓴ ꓔꓯ ꓠ ꓠꓹ ꓠ ꓠꓹ ꓠꓬꓲ ꓣꓳ ꓢꓲ ꓐ-ꓡ-ꓑ-ꓣꓷ-ꓫꓬ ꓔꓯ ꓡꓳ ꓬꓲ ꓥ꓿ ꓥ ꓔꓳꓹ ꓜꓳꓽ ꓠꓬꓲ ꓘꓳ-ꓢꓲ-ꓡꓲ ꓟ ꓬꓲ ꓫꓵ ꓕꓱ ꓡꓱ ꓥꓳ ꓙꓳ꓾ ꓖꓳ ꓡꓱ ꓥꓳ ꓙꓳ꓿ ꓮ ꓡꓲ ꓥ broken life, separation ꓫꓵ꓾ ꓮ ꓟꓬꓹ ꓫꓵ ꓶꓻ ꓡꓯ꓾ ꓮ ꓟꓬꓹ ꓫꓵ ꓪ ꓲ-ꓕ-ꓪꓴ ꓬꓰ ꓟ ꓡꓰ ꓣꓳ ꓔꓯ ꓘꓳ-ꓢꓲ-ꓡꓲ ꓬꓰ ꓠꓬꓲ ꓪ꓿ ꓮ ꓠ ꓬꓲ ꓪꓴꓸ ꓓꓽ ꓣꓳ ꓜꓲ ꓡꓰ ꓜꓲ ꓩ ꓑ ꓠ ꓠꓹ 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 ꓓꓽ ꓣꓳ ꓡꓰ ꓖꓪ ꓮ ꓬꓰ ꓠ ꓮ ꓬꓰ ꓟ ꓟꓴ ꓪꓯꓼ ꓗꓷ ꓡꓳ ꓫꓵ꓿ ꓮ ꓫꓵ ꓐꓴ ꓬꓲ ꓠꓯ ꓗꓪ ꓟ ꓕꓱ ꓡꓱ ꓟ ꓮꓽ ꓙꓵ ꓟ ꓐꓯ ꓒꓴ ꓡ ꓔ ꓪꓴꓸ ꓟ ꓡ ꓔꓳꓹ ꓟ ꓘꓴ ꓗꓷ ꓣꓳ ꓠꓲꓹ ꓟ ꓗꓪ ꓬꓲ ꓚ ꓐꓯ ꓠꓲ꓿ ꓖꓳ ꓡꓱ ꓠꓬ ꓟꓶ ꓗꓳ-ꓩꓴ ꓠꓴ ꓪꓽ ꓟꓴ-ꓪꓲ ꓛꓳꓽ ꓠꓬꓲ ꓐꓷˍ ꓥ ꓘꓶꓸ ꓛꓳꓽ꓿ ꓗꓳ-ꓩꓴ ꓟ ꓛꓳꓽ ꓕꓽ ꓕꓱ ꓡꓱ ꓟꓽ ꓥ ꓕꓲ ꓫꓵꓹ ꓔꓯ ꓕꓱ ꓡꓱ ꓐꓶ ꓪꓯ ꓔ ꓬꓲ ꓓꓳꓼ ꓕꓲ ꓟ ꓪꓴꓻ ꓬꓰ ꓐꓷˍ꓿ ꓬꓲ ꓕꓯ ꓬꓲ ꓓꓳꓼ ꓪꓴꓸ ꓟ ꓔꓯ ꓓꓳꓼ ꓠꓹ ꓟ ꓐꓱ ꓶ ꓠꓯ ꓮꓽ ꓘꓶꓸ ꓢꓯꓼ ꓙꓳ ꓕꓲ ꓪꓰ ꓕꓲ ꓛꓵꓽ ꓖꓶˍ ꓐꓷˍ꓿ ꓮ ꓕꓯ ꓬꓲ ꓢꓲꓽ ꓟ ꓗꓪ ꓛꓲ ꓪꓯ ꓔ ꓬꓲ ꓟꓯꓼ ꓟꓯꓼ ꓫꓵꓹ ꓬꓲ ꓢꓯꓼ ꓟ ꓙꓵ ꓖꓴ ꓪꓰ ꓫꓵꓽ ꓟꓶˍ꓿ ꓖꓳ ꓟ ꓡꓰ ꓐꓰ ꓣꓳ ꓠꓯꓸꓼ ꓗꓪ ꓥ ꓟꓲ ꓕꓱ ꓡꓱ ꓫꓵꓽ ꓔꓳꓹ ꓜꓳꓽ ꓪꓳꓸ ꓫꓵꓽ ꓦꓬꓼ ꓠꓬꓲ ꓗꓪ ꓮꓽ ꓟꓬꓹ ꓫꓵꓽ ꓣꓳ ꓬꓰ ꓟꓽ ꓐ ꓡ ꓟꓽ ꓘꓶꓻ ꓙꓳ꓿ ꓖꓳ ꓟ ꓑꓶꓸ ꓓꓴ ꓠꓬꓲ ꓬꓲꓼ ꓤ ꓠꓬꓲ ꓤ ꓐꓴˍ ꓡꓰ ꓠꓬꓲꓸ ꓠꓬꓲ ꓣꓳ ꓔꓯ ꓕꓱ ꓡꓱ ꓗꓸ ꓓꓶꓸˍ ꓟ ꓐꓰ ꓕꓱ ꓡꓱ ꓫꓬꓹ ꓦꓵˍ ꓟ ꓫꓬꓹ ꓡꓲ ꓖꓶˍ ꓟ ꓐꓯ ꓓꓴ ꓕꓱ ꓟ ꓠꓬ ꓡꓰ ꓥ ꓐꓯ ꓠꓬ ꓠꓴ ꓔꓯ ꓥ ꓟꓲ ꓬꓲ ꓗꓸ ꓡꓯꓼ ꓗꓸ ꓓꓶ ꓡ ꓥꓳ꓿ ꓠꓴ ꓔꓯ ꓟꓲ ꓓꓶ ꓪ ꓥꓳ꓿ ꓕꓲ ꓫꓵꓽ ꓡꓰ ꓕꓲ ꓫꓵꓽ ꓒꓬꓱꓼ ꓡ ꓥꓳ ꓟꓲ ꓞꓶ ꓦꓬꓼ ꓠꓬꓲ ꓗꓪ ꓖꓳ ꓡꓱ ꓖꓶ ꓪꓴꓸ ꓡꓰ ꓓꓶ ꓡ ꓟ ꓬꓲ ꓡꓯꓼ ꓗꓸ ꓓꓯ ꓓꓶ ꓠꓲ ꓫꓬꓹ ꓦꓵ ꓠꓲ ꓫꓬꓹ ꓡꓲ ꓖꓶˍ ꓟ ꓙꓵꓽ ꓠꓽ ꓮꓸ ꓫꓵ ꓐꓯˍ ꓕꓲ ꓬꓲ ꓢꓶꓽ ꓟꓬꓹ ꓓꓱꓼ ꓡ ꓠꓹ ꓟ ꓠꓬꓲ ꓫꓵꓽ ꓠꓬ ꓠꓴ ꓪ ꓜꓲ ꓦ ꓠꓯꓸꓼ ꓗꓪ ꓔꓲ ꓢꓲꓽ ꓡ ꓠꓹ ꓟ꓿ ꓢ ꓠꓬ ꓠꓴ ꓦ ꓠꓯꓸꓼ ꓗꓪ ꓪ ꓜꓲ ꓪꓴꓽ ꓡ ꓠꓹ ꓟ꓿ ꓝꓲ ꓓꓴ ꓒꓳ-ꓡꓳ ꓔꓯ ꓮ ꓠꓬꓲ ꓫꓵꓽ ꓐꓯ ꓗꓷꓳ꓿ ꓪꓴ-ꓢ ꓥꓪ ꓠꓯꓸꓼ ꓗꓪ ꓛꓴꓽ ꓕꓲ ꓕꓶꓹ ꓟ ꓣꓳ ꓡꓯ ꓟ ꓮ ꓕꓽ ꓪꓴꓸ ꓘꓴ ꓢꓴ ꓟ ꓥꓳ꓿ ꓪꓴ-ꓢ ꓥꓪ ꓠꓯꓸꓼ ꓗꓪ ꓔꓱꓹˍ ꓟ ꓛꓴꓽ ꓕꓲ ꓕꓶꓹ ꓟ ꓥꓪ ꓔꓯ ꓣꓳ ꓓꓳ ꓖꓶ ꓡꓯ ꓪꓽ ꓘꓴ꓿ ꓢ ꓧꓪ ꓘꓴ ꓖꓶ ꓟꓽ ꓡꓯꓼ ꓔꓯ ꓖꓶ ꓡ꓿ ꓢ ꓧꓪ ꓘꓴ ꓖꓶ ꓮ ꓠꓯ ꓥ ꓪ ꓖꓶ ꓥ ꓜꓳ꓿ ꓠꓴ ꓮꓽ ꓘꓶꓸ ꓢꓯꓼ ꓕꓵꓼ ꓢꓴ ꓟ ꓶꓼ ꓓꓳ ꓫꓵꓹ ꓓꓳ ꓙꓲ ꓩꓴ ꓢꓴ ꓪ ꓡꓯ ꓛꓴꓽ ꓟ ꓣꓳ ꓓꓳ ꓠ ꓔ ꓥꓳ ꓥ ꓟꓽ ꓐꓯ꓿ ꓮ ꓡꓲ ꓫꓵꓽ ꓡ ꓐꓯ ꓔ ꓝꓲ ꓓꓴ ꓒꓳ-ꓡꓳ ꓥꓪ ꓣꓱꓽ ꓛꓰ ꓠꓬ ꓠꓴ ꓐꓱ ꓶ ꓡꓳ ꓡꓰꓳ ꓐꓱ ꓕꓲ ꓘꓶꓽ ꓞꓲ ꓛꓲ ꓡ꓿ ꓥꓪ ꓣꓱꓽ ꓛꓰ ꓠꓬ ꓠꓴ ꓐꓱ ꓶ ꓡꓳ ꓡꓰꓳ ꓐꓯ ꓟ ꓮꓸ ꓫꓵ ꓐꓯ ꓠꓲꓹ ꓫꓵˍ꓿ ꓠꓬꓲꓸ ꓠꓬꓲ ꓣꓳ ꓠꓯꓸꓼ ꓗꓪ ꓠꓻ ꓪꓴꓽ ꓔꓬ ꓟ ꓣꓳ ꓠꓯꓸꓼ ꓗꓪ ꓮ ꓕꓯ ꓥ ꓟꓲ ꓟꓽ ꓥ ꓔꓳꓹ ꓟꓽ ꓘꓴ ꓗꓪ ꓛꓲ ꓣꓳ ꓙ ꓫꓱꓽ ꓠꓬꓲˍ ꓟ ꓣꓳ ꓢꓯꓸ ꓔꓬ ꓟ ꓐꓯ ꓖꓴ ꓟꓽ ꓓ ꓗꓪ ꓛꓲ ꓬꓲ ꓟꓲ ꓡꓰ ꓖꓶ ꓖꓴ ꓟꓽ ꓓ ꓗꓪ ꓛꓲ ꓣꓳ ꓜꓶꓻ ꓦꓬꓼ ꓠꓬꓲ ꓪ ꓔꓳꓹ ꓜꓳꓽ ꓔꓬ꓿ ꓖꓳ ꓡꓱ ꓥ ꓟꓲ ꓝꓲ ꓓꓴ ꓒꓳ-ꓡꓳ ꓡꓰ ꓐꓰ ꓐꓹ ꓐ ꓪꓴ-ꓢ ꓥ ꓟꓲ ꓣꓳ ꓔꓯ ꓡꓰ ꓐꓯ ꓔꓬ ꓥꓪ ꓤ ꓟꓶꓽꓳ꓾ ꓥꓪ ꓤꓽꓳ ꓠꓴ ꓐꓱ ꓶ ꓥꓪ ꓣꓱꓽ ꓛꓰ ꓠꓯ ꓡꓳ ꓡꓰꓳ ꓐꓯˍ꓿ ꓣꓱꓽ ꓛꓰ ꓡꓳ ꓡꓰ ꓐꓯ ꓟ ꓕꓲ ꓘꓶꓽ ꓕꓲ ꓟꓽ ꓐꓯ ꓟꓽ ꓥ ꓢꓲ ꓪꓴ-ꓢ ꓠꓲ ꓠꓴ ꓐꓰ ꓥꓪ ꓠꓯꓸꓼ ꓗꓪ ꓠꓬꓲꓸ ꓠꓬꓲ ꓖꓶ ꓔ ꓟ ꓦ꓾ ꓠꓴ ꓐꓰ ꓥꓪ ꓠꓯꓸꓼ ꓗꓪ ꓪꓴ-ꓢ ꓠꓲ ꓖꓶ ꓔ ꓟ ꓪꓽ ꓠꓬꓲˍ ꓟ ꓪꓴ-ꓢ ꓬꓲ ꓦ꓾ ꓪꓽ ꓠꓬꓲˍ ꓟ ꓣꓳ ꓬꓰ-ꓢꓴ ꓙꓲ-ꓢꓴ ꓣꓳ ꓐꓹ ꓐ ꓪꓴ-ꓢ ꓣꓳ ꓠꓯꓸꓼ ꓗꓪ ꓙꓳˍ ꓟ ꓣꓱꓽ ꓛꓰ ꓠꓴ ꓠꓲꓹ ꓣꓱꓽ ꓛꓰ ꓗꓪ ꓐꓰ ꓣꓱꓽ ꓛꓰ ꓗꓹ ꓛꓲ ꓠꓲ ꓔꓳꓹ ꓐ ꓡ ꓟ ꓔꓳꓹ ꓘꓴ ꓠꓹ ꓟ ꓣꓱꓽ ꓛꓰ ꓧꓪꓸ ꓡꓰ ꓐ ꓡ ꓟ ꓣꓱꓽ ꓛꓰ ꓢꓯꓼ ꓪ ꓠꓴ ꓔꓯ ꓖꓶ ꓔꓳ ꓫꓵꓽ ꓥꓪ ꓔꓯ ꓖꓶ ꓔꓳ ꓫꓵꓽ ꓐꓯ ꓠꓲꓹ ꓫꓵˍ ꓟ ꓠꓬ ꓠꓴ ꓔꓯ ꓖꓶ ꓔ ꓟ ꓝꓲ ꓓꓴ ꓒꓳ-ꓡꓳ ꓥꓪ ꓣꓱꓽ ꓛꓰ ꓠꓯ ꓠꓴ ꓐꓱ ꓡꓳꓼ ꓡꓰꓳ ꓐꓯˍ ꓟ ꓬꓲ ꓟꓸ ꓟꓲ ꓠꓬ ꓠꓴ ꓠꓯꓸꓼ ꓗꓪ ꓛꓴꓽ ꓕꓲ ꓕꓷꓹ ꓥꓳ ꓔꓬ ꓟ ꓔꓯ ꓧꓪꓸ ꓡꓰ ꓐ ꓡ ꓐꓱ ꓠꓴ ꓔꓯ ꓥꓪ ꓟꓬ ꓞꓲꓼ ꓖꓶ ꓔꓳ ꓡꓯ ꓐꓱ ꓫꓵꓽ ꓥ꓿ ꓛꓴꓽ ꓕꓲ ꓕꓷꓹ ꓓꓻ ꓡꓰ ꓠꓹ ꓟ ꓐꓱ ꓠꓴ ꓔꓯ ꓥꓪ ꓟꓬ ꓞꓲꓼ ꓖꓶ ꓔꓳ꓿ ꓠꓴ ꓠꓯꓸꓼ ꓗꓪ ꓙꓳ ꓔ ꓟ ꓮꓽ ꓙꓵ ꓠꓻ ꓫꓵꓽ ꓠꓻ ꓙꓵ ꓮꓸ ꓫꓵ ꓙꓳ ꓫꓸ ꓓꓴ ꓟꓶ ꓓꓴ ꓮ ꓡꓲ ꓫꓵꓽ ꓙꓳ ꓥ ꓟꓲ ꓥꓪ ꓖꓶ ꓔ ꓟ ꓥꓪ ꓣꓱꓽ ꓛꓰ ꓖꓳ ꓟ ꓗꓪ ꓐꓰ ꓠꓴ ꓔꓯ ꓓꓻ ꓡꓰ ꓝꓲˍ ꓥꓳ꓿ ꓓꓻ ꓡꓰ ꓝꓲˍ ꓥꓳ ꓕꓽ ꓔꓲ ꓢꓯꓼ ꓓꓻ ꓡꓰ ꓫꓵꓽ ꓟꓽ ꓥ꓿ ꓮꓸ ꓫꓵ ꓔꓯ ꓐꓯˍ ꓖꓳ ꓟ ꓕꓯꓽ ꓢꓲ ꓗꓪ ꓣꓳ ꓧꓪꓸ ꓡꓰ ꓠꓹ ꓟ ꓐꓱ꓾ ꓖꓳ ꓟ ꓔꓯ ꓜꓲꓽ ꓘꓴ ꓠꓹ ꓟ ꓐꓱ꓾ ꓖꓳ ꓟ ꓔꓯ ꓣꓳ ꓦꓰꓼ ꓐ ꓠꓹ ꓟ ꓐꓱ꓾ ꓦꓰꓼ ꓐ ꓡꓳ ꓕꓽ ꓝꓮꓲ ꓛꓴꓽ ꓕꓲ ꓕꓷꓹ ꓠꓯ ꓥꓳ ꓡ ꓝꓲ ꓢꓴ ꓛꓬ ꓕꓽ ꓙꓳ꓿ ꓠꓴ ꓫꓸ ꓡ ꓟ ꓔꓯ ꓕꓱ ꓡꓱ ꓖꓳ ꓡꓱ ꓥꓴ ꓦ ꓠꓯ ꓐꓱ ꓕꓲ ꓘꓶꓸ ꓕꓽ ꓙꓽ ꓫꓸ꓿ ꓮ ꓟꓯ꓿ ꓔꓳꓹ ꓜꓳꓽ ꓠ ꓔ ꓛꓴꓽ ꓕꓲ ꓕꓷꓹ ꓠꓴ ꓔꓯ ꓗꓷ ꓕꓽ ꓗꓯ ꓠꓯ ꓛꓴꓽ ꓕꓲ ꓕꓷꓹ ꓗꓷ ꓡ ꓥꓳ꓿ ꓳ ꓟꓯꓼ ꓢꓲ ꓛꓬ ꓕꓲ ꓘꓶꓸ ꓕꓽ ꓙꓽ ꓫꓸ꓿ ꓮꓸ ꓚ ꓥꓳ꓿ ꓮ ꓡꓲ ꓟ ꓕꓲ ꓣꓳ ꓮ ꓠꓯ ꓠꓬꓲ ꓠꓬ ꓫꓸ ꓠꓬꓲ ꓟꓽ ꓧꓳꓸ ꓟ ꓪꓴ-ꓢ ꓬꓲ ꓙ ꓡ ꓠꓲ ꓥꓪ ꓬꓲ ꓛꓬ ꓠꓴ ꓐꓱ ꓡꓳꓼ ꓡꓰ ꓠꓲ ꓥ ꓡ ꓟꓶ ꓠꓽ ꓩꓴ ꓗꓷ ꓟ ꓟꓶ ꓟꓽ ꓟꓽ ꓛꓴꓽ ꓕꓲ ꓕꓷꓹ ꓟꓽ ꓡ ꓟ ꓐꓯ ꓢꓴ ꓕꓲ ꓣꓳ ꓟꓽ ꓠꓬ ꓥꓪ ꓕꓷꓹ ꓩꓴ ꓡꓳ ꓢꓴ ꓐꓯ ꓐꓯ ꓙ꓿ ꓮ ꓠꓯ ꓟꓽ ꓓꓳꓹ ꓟ ꓗꓪ ꓕꓲ ꓫꓵꓽ ꓔꓳ ꓟ ꓕꓲ ꓗꓪ ꓕꓲ ꓫꓵꓽ ꓘꓶꓻ ꓡ ꓕꓽ ꓦ ꓑ ꓕꓲ ꓫꓵꓽ ꓔꓳ ꓙꓳ꓿ ꓦ ꓑ ꓬꓲ ꓗꓪ ꓔꓳ ꓮ ꓠꓯ ꓟꓸ ꓒ ꓕꓲ ꓣꓳ ꓡꓰ ꓐꓯ ꓐꓯ ꓕꓽ ꓧꓶꓸ ꓕꓯ ꓖꓽ ꓟꓶ ꓕꓲ ꓗꓪ ꓮ ꓟꓶ ꓕꓽ ꓓꓵꓽ ꓙ꓿ ꓬꓲ ꓤ ꓠꓴ ꓟ ꓕꓲ ꓣꓳ ꓫꓵ ꓕꓲ ꓣꓳ ꓫꓵ ꓕꓲ ꓣꓳ ꓫꓵ ꓦꓰꓼ ꓣꓳ ꓫꓵ ꓦꓰꓼ ꓣꓳ ꓫꓵ ꓙꓳ꓿ ꓮ ꓕꓽ ꓬꓰ ꓡꓰ ꓐꓯ ꓤ ꓐꓹ ꓐꓽꓳ ꓟꓽ ꓛꓵ ꓐꓯꓳ ꓡꓯ ꓟꓽ ꓐꓯ ꓙꓳ꓿ ꓐꓹ ꓐꓽꓳ ꓬꓲ ꓚꓽ ꓐꓱ ꓬꓰ ꓟ ꓕꓲ ꓣꓳ ꓟ ꓐꓹ ꓐꓽꓳ ꓟꓽ ꓛꓵ ꓐꓯꓳ ꓡꓯ ꓟꓽ ꓢꓲ ꓗꓷ ꓣꓳ ꓪꓰ ꓟꓶ꓿ ꓮ ꓡꓲ ꓟꓽ ꓬꓰ ꓪꓴꓽ ꓔꓯ ꓔꓯ ꓟꓶ ꓟꓽ ꓛꓵ ꓐꓯꓳ ꓡꓯ ꓟꓽ ꓐꓯ ꓤ ꓬꓲ ꓐꓱ ꓶ ꓟ ꓣꓱꓽ ꓛꓰ ꓒꓬꓱ ꓡꓳ꓿ ꓮ ꓟꓯ꓿ ꓮ ꓕꓽ ꓛꓲ ꓣꓳ ꓗꓪ ꓚꓵ ꓫꓵꓽ ꓮ ꓡꓲ ꓟꓽ ꓬꓰ ꓗꓷ ꓕꓽ ꓬꓲ ꓤ ꓠꓴ ꓕꓲ ꓣꓳ ꓡꓰ ꓟꓽ ꓠꓬꓲ ꓗꓪ ꓚꓵ ꓔꓳꓹ ꓜꓳꓽ ꓕꓽ ꓮ ꓡꓲ ꓐꓯꓳ ꓙ ꓐꓹ ꓐꓽꓳ ꓠꓴ ꓤ ꓔꓯ ꓟꓽ ꓛꓵ ꓐꓯꓳ ꓡꓯ ꓟ ꓫꓵꓸ ꓤ ꓡ ꓘꓶ ꓙꓳ ꓫꓵ ꓔꓯ ꓪꓴꓸ ꓡꓰ ꓥ ꓟꓲ ꓬꓰ ꓡꓰ ꓐꓯ ꓐꓹ ꓐꓽꓳ ꓥꓪ ꓔꓯ ꓟꓽ ꓛꓵ ꓐꓯꓳ ꓡꓯ ꓟ ꓐꓯ ꓬꓲ ꓢꓯꓼ ꓗꓷ ꓣꓳ ꓙꓳ꓿ ꓪꓴ-ꓢ ꓬꓲ ꓣꓱꓽ ꓛꓰ ꓟ ꓬꓲ ꓠꓯꓼ ꓗꓪ ꓐꓲ ꓡꓰ ꓫꓵ ꓦꓰꓼ ꓣꓳ ꓫꓵ ꓗꓪ ꓙꓽ ꓫꓵꓸ ꓤ ꓠꓱ ꓟ ꓗꓪ ꓛꓲ ꓔꓷꓹ ꓘꓴ ꓐ ꓡ ꓟ ꓔꓳꓹ ꓐ ꓡ ꓟ ꓮ ꓡꓲ ꓖꓶ ꓥ ꓤ ꓠꓬ ꓮꓽ ꓙꓵ ꓫꓵꓸ ꓖꓴ ꓮ ꓟꓶ ꓠꓽ ꓥ ꓠꓽ ꓪꓴ-ꓢ ꓟꓸ ꓟꓲ ꓟꓽ ꓚꓬꓴ꓾ ꓪꓴ-ꓢ ꓐꓯ ꓘꓶ ꓟꓽ ꓚꓬꓴ꓾ ꓟꓽ ꓐꓯ ꓮꓸ ꓐꓶ ꓪꓽ ꓪ ꓖꓪ ꓟꓸ ꓟꓲ ꓚꓬꓹ ꓬꓰ꓿ ꓮ ꓟꓯ꓿ ꓪꓴ ꓟ ꓪꓴ-ꓢ ꓣꓱꓽ ꓛꓰ ꓑꓶꓸ ꓓꓴ ꓥꓳ ꓡꓯ ꓗ ꓟꓽ ꓥ ꓐꓯ ꓕꓯ ꓕꓲ ꓠꓬꓲ ꓖꓶ ꓡ ꓡꓰ ꓫꓵꓻ ꓖꓴ ꓕꓲ ꓟ ꓔ ꓗꓹ ꓟ ꓡꓯꓼ ꓟꓲ ꓩꓴ ꓗꓹ ꓬꓰ ꓪꓳ ꓐꓯ ꓡ ꓟ ꓕꓯ ꓕꓲ ꓠꓬꓲ ꓪꓰ ꓢꓯꓼ ꓕꓵꓼ ꓔꓬ ꓟ ꓕꓲ ꓠꓬꓲ ꓛꓲ ꓟ ꓥ ꓤ ꓠꓴ ꓕꓲ ꓣꓳ ꓕꓲ ꓣꓳ ꓫꓵꓽ ꓕꓲ ꓣꓳ ꓓꓴ ꓟꓽ ꓜꓲ ꓪꓴ ꓡ ꓟꓽ ꓝꓲ ꓖꓶ ꓡ ꓮꓽ ꓙꓵ ꓖꓰ ꓖꓴ ꓪꓴ-ꓢ ꓕꓲ ꓟ ꓫꓵꓽ ꓕꓲ ꓫꓵꓽ ꓟꓯ ꓪꓴ-ꓢ ꓔꓯ ꓝꓴꓲ ꓓꓰ ꓟ ꓐꓯ ꓖꓴ ꓟꓽ ꓓ꓿ ꓖꓳ ꓡꓱ ꓡ ꓞꓳ ꓕꓲ ꓕꓲ ꓣꓳ ꓠꓬ ꓪꓴ-ꓢ ꓔꓯ ꓝꓴꓲ ꓟꓽ ꓓꓰ ꓬꓲ ꓠꓬ ꓐꓽ ꓧꓶꓽ ꓢꓲ ꓠꓲ ꓪꓴ-ꓢ ꓠꓲꓹ ꓡꓶꓽ ꓥꓳ꓿ ꓪꓴ-ꓢ ꓠꓬ ꓪꓽ ꓠꓬꓲˍ ꓟ ꓪꓴ-ꓢ ꓮꓸ ꓫꓵ ꓔꓯ ꓟꓲ ꓬꓲ ꓜꓲꓽ ꓠꓬ ꓬꓲ ꓗꓪꓽ ꓫꓵꓽ ꓠꓬ ꓑꓶꓸ ꓓꓴ ꓠꓲ ꓮ ꓡꓲ ꓒꓬꓱꓼ ꓡ ꓟꓲ ꓐꓹ ꓐꓽꓳ ꓟꓽ ꓛꓵˍ ꓐꓯ ꓡ ꓕꓽ ꓓꓻꓳ ꓐꓯ ꓢꓲ ꓠꓲ ꓟꓸ ꓟꓲ ꓫꓵꓽ ꓫꓵꓽ ꓚ ꓬꓰ ꓕꓲ ꓣꓳ꓿ ꓠꓬꓲꓸ ꓠꓬꓲ ꓣꓳ ꓜꓲ ꓦꓬꓼ ꓠꓬꓲ ꓗꓪ ꓥ ꓟꓲ ꓟꓽ ꓛꓵ ꓟꓽ ꓛꓵ ꓟꓽ ꓛꓵ ꓟ ꓪꓴ-ꓢ ꓟꓽ ꓛꓵ ꓐꓯꓳ ꓡꓯ ꓟꓽ ꓐꓯ ꓗꓪ ꓛꓲ ꓗꓷ ꓡꓰ ꓥ ꓟꓲ ꓮꓽ ꓘꓶꓸ ꓔꓳꓹ ꓐ ꓡ ꓢꓲ ꓪꓴ-ꓢ ꓣꓱꓽ ꓛꓰ ꓑꓶꓸ ꓓꓴ ꓥ ꓡꓳ꓿ ꓖꓳ ꓠꓬꓲ ꓣꓳ ꓜꓲ ꓦꓬꓼ ꓠꓬꓲ ꓗꓪ ꓕꓲ ꓗꓪ ꓐꓯ ꓔꓬ ꓟ ꓠꓬ ꓕꓲ ꓗꓪ ꓝꓮꓲ ꓕꓲ ꓘꓶꓽ ꓐꓯ ꓔꓬ ꓟ ꓡꓰ ꓐꓯ ꓔꓬ ꓐꓯ ꓠꓬ ꓕꓲ ꓝꓲꓸ ꓗꓪ ꓟꓲ ꓗꓪ ꓥꓪ ꓐꓹ ꓐ ꓠꓬ ꓐꓱ ꓫꓬꓹ ꓡꓰ ꓢꓴ ꓥ ꓡꓳ ꓐꓯ ꓟ ꓗꓪ ꓣꓳ ꓢꓴ ꓐꓯ ꓣꓳ ꓠꓯꓸꓼ ꓗꓪ ꓐꓱ ꓫꓬꓹ ꓔꓬ ꓟꓲ ꓠꓬꓲ ꓠꓴ ꓜꓲ ꓦꓬꓼ ꓠꓬꓲ ꓗꓪ ꓪꓴ-ꓢ ꓡꓰ ꓠꓴ ꓔꓯ ꓒꓴ-ꓣꓴ-ꓠꓲ ꓒꓴ-ꓣꓴ-ꓠꓲ ꓬꓰ ꓟ ꓬꓲ ꓠꓬꓲ ꓠꓴ ꓔꓯ ꓫꓬꓹ ꓔꓱꓹ ꓖꓶ ꓠꓬ ꓥꓪ ꓔꓯ ꓫꓬꓹ ꓔꓱꓹ ꓖꓶ ꓠꓬ ꓫꓬꓹ ꓔꓱꓹ ꓗꓪ ꓟꓽ ꓫꓱꓸ ꓡꓯꓽ ꓘꓳ ꓕꓲ ꓣꓳ ꓕꓲ ꓣꓳ ꓟꓽ ꓫꓱꓸ ꓡꓯꓽ ꓘꓳ ꓕꓲ ꓣꓳ ꓟ ꓔꓯ ꓕꓲ ꓫꓵꓽ ꓕꓲ ꓣꓳ ꓟ ꓔꓯ ꓕꓲ ꓫꓵꓽ ꓖꓳ ꓡꓱ ꓥ ꓟꓲ ꓠꓴ ꓠꓯꓸꓼ ꓗꓪ ꓕꓲ ꓡꓰ ꓠꓹ ꓐꓯ ꓠꓬ ꓪꓴ-ꓢꓺꓳ ꓪꓴ-ꓢꓺꓳ ꓠꓴ ꓬꓰ ꓐ ꓡ ꓡꓳ ꓬꓰ ꓐ ꓡ ꓡꓳ ꓐꓯ ꓟ ꓕꓲ ꓡꓰ ꓘꓶꓽ ꓗꓷ ꓔ꓿ ꓖꓳ ꓡꓱ ꓥ ꓟꓲ ꓣꓳ ꓚꓲ ꓛꓬ ꓗꓪ ꓣꓳ ꓢꓯꓼ ꓕꓱ ꓠꓬꓲ ꓣꓳ ꓟꓽ ꓐ ꓡ ꓐꓰ ꓫꓵ꓿ ꓖꓳ ꓠꓬꓲ ꓮ ꓡꓲ ꓫꓵꓽ ꓗꓪ ꓐ ꓡ ꓠ ꓔ꓿ ꓠꓬꓲꓸ ꓠꓬꓲ ꓣꓳ ꓠꓯꓸꓼ ꓗꓪ ꓪꓴ-ꓢ ꓖꓶ ꓔ ꓟ ꓮ ꓡꓲ ꓫꓵꓽ ꓙꓳˍ ꓐꓯ ꓕꓲ ꓗꓪ ꓣꓳ ꓡꓳꓸ ꓠꓬꓲ ꓡꓯ꓿ ꓠꓴ ꓠꓬ ꓥꓪ ꓠꓯꓸꓼ ꓗꓪ ꓬꓲ ꓔꓯ ꓠꓳꓽ ꓞꓹ ꓟ ꓕꓱ ꓬꓲ ꓠꓯꓸꓼ ꓗꓪ ꓔꓬ꓾ ꓠꓴ ꓟꓲ ꓥꓪ ꓠꓯꓸꓼ ꓗꓪ ꓔꓬ ꓐꓱ ꓕꓲ ꓘꓶꓽ ꓙꓳˍ ꓕꓲ ꓗꓪ ꓟꓽ ꓥ꓿ ꓮꓽ ꓢꓳ ꓐꓯˍ ꓟ ꓡꓰ ꓐꓰ ꓥꓪ ꓝꓲ ꓗꓪ ꓮ ꓡꓲ ꓐꓯ ꓠꓬ ꓥꓪ ꓔꓯ ꓟꓽ ꓠꓳꓽ ꓞꓹ ꓠꓬ ꓠꓴ ꓪꓽ ꓮꓸ ꓫꓵˍ ꓟꓲ ꓬꓰ ꓟꓽ ꓐ ꓡ꓿ ꓖꓳ ꓡꓱ ꓠꓬꓲ ꓕꓲ ꓗꓪ ꓐꓯ ꓠꓲꓹ ꓫꓵˍ ꓟ ꓠꓬ ꓠꓬꓲꓸ ꓠꓬꓲ ꓠꓴˍ ꓐꓰ ꓥꓪ ꓢꓯꓼ ꓕꓵꓼ ꓠꓹ ꓟ ꓠꓬ ꓬꓲ ꓢꓶꓽ ꓥ ꓓꓱꓼ ꓢꓯꓹ ꓪꓴꓸ ꓟ ꓠꓴ ꓟꓲꓽ ꓟꓽ ꓥ꓿ ꓥꓪ ꓟꓲ ꓟꓲ ꓬꓲ ꓢꓶꓽ ꓓꓱꓼ ꓢꓯꓹ ꓢꓯꓼ ꓕꓵꓼ ꓬꓲ ꓢꓶꓽ ꓓꓱꓼ ꓡ ꓬꓰ ꓢꓯꓼ ꓪꓴꓸ ꓟ ꓠꓴ ꓟꓲꓽ ꓟꓽ ꓥ꓿ ꓠꓴ ꓟꓲꓽ ꓟ ꓮꓸ ꓫꓵ ꓥ꓾ ꓬꓰ-ꓢꓴˍ ꓐꓰ ꓠꓳꓽ ꓞꓹ ꓠꓹ ꓟ ꓠꓴ ꓟꓲꓽ꓿ ꓮ ꓟꓯ꓿ ꓮ ꓥ ꓬꓰ-ꓢꓴ ꓟꓽ ꓠꓱ ꓠꓱ ꓢꓯꓼ ꓕꓵꓼ ꓥ ꓔꓳꓽ ꓢꓯꓼ ꓐꓯ ꓠꓴ ꓬꓲ ꓢꓶꓽ ꓓꓱꓼ ꓡ ꓟꓽ ꓐ ꓡ ꓪꓰ ꓫꓵ꓿ ꓪꓴꓸ ꓟ ꓑ-ꓣꓳ-ꓓ-ꓔꓲ-ꓪꓲ-ꓔꓲ ꓟꓽ ꓗꓷ ꓡ꓿ ꓮ ꓡꓲ ꓖꓶ ꓠꓴ ꓟꓲꓽ ꓟ ꓠꓬ ꓮꓸ ꓫꓵ ꓥ꓾ your job ꓮꓸ ꓫꓵ ꓥ꓾ ꓠꓴ ꓙꓳ ꓟ ꓮꓸ ꓫꓵ ꓥ꓾ ꓠꓴ ꓙꓳ ꓕꓱ ꓟ ꓠꓬ ꓬꓰ-ꓢꓴˍ ꓐꓰ ꓠꓳꓽ ꓠꓹ ꓟ ꓠꓳꓽ ꓞꓹ ꓠꓹ ꓟ ꓪꓴ-ꓢ ꓐꓰ ꓬꓰ-ꓢꓴˍ ꓐꓰ ꓚ ꓞꓹ ꓠꓹ ꓟ ꓠꓴ ꓟꓲꓽ꓿ ꓬꓲ ꓔꓯ ꓚ ꓞꓹ ꓕꓽ ꓢꓲ ꓠꓲ ꓬꓲ ꓢꓶꓽ ꓟ ꓮꓳ-ꓔꓳ ꓓꓱꓼ ꓡꓳ ꓫꓵꓽ꓿ ꓮ ꓟꓯ꓿ ꓟꓲ ꓟꓲ ꓮꓳ-ꓔꓳ ꓐꓯ ꓓ ꓮꓳ-ꓔꓳ-ꓟꓯ-ꓔꓲ-ꓗꓷ-ꓡꓲ ꓬꓲ ꓢꓶꓽ ꓓꓱꓼ ꓠꓴ ꓠꓽ ꓖꓪ ꓚ ꓓꓱꓼ ꓡꓳ ꓫꓵꓽ꓿ ꓠꓴ ꓮꓸ ꓔꓳ ꓕꓲ ꓟ ꓕꓲ ꓟ ꓖꓪ ꓗꓪ ꓟꓽ ꓚ ꓚ ꓟꓽ ꓐꓳ ꓡ ꓡꓯ꓿ ꓠꓬꓲ ꓠꓬ ꓮꓸ ꓔꓳꓸ ꓕꓲ ꓟ ꓕꓲ ꓑ ꓜꓲ ꓡꓲ ꓣꓳ ꓔ ꓡꓰ ꓕꓱ꓿ ꓖꓳ ꓡꓱ ꓗꓷ ꓮꓸ ꓔꓳꓸ ꓕꓲ ꓟ ꓖꓪ ꓬꓲ ꓚ ꓖꓪ ꓑ ꓗꓲ ꓖꓪ ꓬꓲ ꓘꓴ ꓟꓽ ꓗꓸ ꓔ ꓮꓽ ꓤ ꓐꓳ ꓡ꓿ ꓣꓳ ꓠꓬ ꓮꓸ ꓔꓳꓸ ꓢꓶꓽ ꓫꓱ ꓫꓱ ꓥꓳ ꓡꓯ꓿ ꓠꓴ ꓖꓪ ꓮꓸ ꓔꓳꓸ ꓢꓶꓽ ꓟ ꓖꓪ ꓪꓴꓻ ꓖꓶ ꓥꓳ꓾ ꓖꓪ ꓣꓳ ꓗꓷ ꓞꓲ ꓙꓲ ꓖꓪ ꓪꓴꓻ ꓖꓶ ꓥꓳ꓿ ꓔꓯ ꓦ ꓮ ꓕꓯ ꓕꓲ ꓞꓲꓼ ꓟꓽ ꓐꓳ ꓡ꓿ ꓟꓽ ꓚ ꓚ ꓖꓪ ꓟꓽ ꓚ ꓩꓴ ꓐꓯ ꓠꓬ ꓮ ꓕꓽ ꓡꓰ ꓟꓽ ꓐꓳ ꓡ꓾ ꓮ ꓕꓯ ꓟꓲ ꓟꓽ ꓐꓳ ꓡ꓾ ꓕꓱ ꓡꓱ ꓥꓳ꓾ ꓫꓵꓻ ꓞꓹ ꓟ ꓡꓰ ꓥꓳ꓿ ꓠꓴ ꓐꓰ ꓥꓪ ꓥ ꓟꓲ ꓠꓬꓲꓸ ꓠꓬꓲ ꓮꓸ ꓔꓳꓸ ꓢꓶꓽ ꓫꓱ ꓫꓱ ꓐꓰ ꓕꓱ ꓡꓱ ꓔꓬ ꓐꓷˍ ꓠꓬ ꓮ ꓕꓯ ꓥ ꓟꓲ ꓢꓶꓽ ꓓꓱꓼ ꓡ ꓟꓽ ꓐ ꓡ꓿ ꓖꓳ ꓡꓱ ꓥ ꓟꓲ ꓬꓰ-ꓢꓴ ꓐꓰ ꓠꓴ ꓞꓹ ꓠꓹ ꓟ ꓬꓰ-ꓢꓴ ꓐꓰ ꓚ ꓩꓴ ꓕꓯ ꓠꓬ ꓠꓴ ꓠꓬ ꓳ ꓔꓳ ꓗꓪ ꓡꓯꓼ ꓡꓯꓹ ꓗꓷ ꓡ ꓥꓳ꓿ ꓮ ꓟꓯ꓿ ꓖꓳ ꓟ ꓑꓶꓸ ꓓꓴ ꓠꓬꓲꓸ ꓠꓬꓲ ꓣꓳ ꓔꓯ ꓐꓯ ꓠꓲꓹ ꓫꓵ ꓪꓴ-ꓢ ꓐꓯ ꓘꓶ ꓕꓱ ꓟ ꓠꓬ ꓠꓯꓸꓼ ꓗꓪ ꓟ ꓒꓶꓻ ꓘꓶꓽ ꓠꓯꓸꓼ ꓗꓪ ꓟ ꓬꓲ ꓦ ꓗꓪ ꓕꓲ ꓔꓱꓹ ꓗꓪ ꓣꓳ ꓔꓯ ꓟꓳꓸ ꓖꓶ ꓔꓬ ꓟ ꓐꓯ ꓘꓶ ꓘꓶ ꓙꓳ ꓫꓵꓽ ꓥ꓿ ꓮ ꓡꓲ ꓣꓳ ꓠꓽ ꓦ ꓦ ꓐꓯ ꓠꓲ ꓳ ꓛꓱꓼ ꓡꓱꓼ ꓚ ꓥꓳ꓾ ꓛꓱꓼ ꓡꓱꓼ ꓜꓲ ꓥꓳ꓾ ꓳ ꓐꓱ ꓫꓬꓹ ꓢꓴ ꓥꓳ꓾ ꓮ ꓠꓯ ꓓꓶ ꓞꓰꓹ ꓩꓴ ꓙꓳ ꓟ ꓓꓳ ꓟ ꓠꓯ ꓮ ꓪ ꓥꓳ ꓙꓳ꓿ ꓳ ꓡꓯ ꓛꓳꓽ ꓢꓴ ꓐꓯ ꓠꓴ ꓠꓯ ꓮ ꓠꓯ ꓪꓴ-ꓢ ꓠꓽ ꓔꓳ ꓡ ꓓꓳ ꓣꓳ ꓟ ꓐꓯ ꓓꓴ ꓟ ꓕꓲ ꓘꓪ ꓖꓶ ꓡ ꓥꓳ꓿ ꓖꓳ ꓡꓱ ꓣꓳ ꓐꓹ ꓐ ꓠꓽ ꓠꓴ ꓠꓲꓹ ꓙꓳ ꓑ ꓓꓽ ꓟ ꓥ ꓢꓲ ꓠꓲ ꓬꓲ ꓡꓲ ꓒꓲꓼ ꓙꓳ ꓙꓳ ꓢꓯꓼ ꓕꓵꓼ ꓟ ꓟꓲꓽ ꓬꓰ ꓟ ꓪꓴ-ꓢ ꓥꓳ ꓢꓷꓸ ꓟ ꓡ ꓢꓷꓸ ꓠꓽ ꓔ ꓣꓳ꓿ ꓳ ꓡꓱ ꓖꓳ ꓟ ꓕꓲ ꓢꓲ ꓬꓲ ꓐꓰ ꓠꓴ ꓞꓹ ꓠꓽ ꓔ ꓠꓲꓹ ꓞ ꓠꓴ ꓞꓹ ꓟ ꓗꓪ ꓐꓰ ꓣꓳ ꓠꓬ ꓬꓲ ꓢꓶꓽ ꓥ ꓟꓲ ꓪ ꓜꓲ ꓓꓳ ꓠꓹ ꓟ ꓬꓰ ꓠ ꓔ ꓐꓯ ꓓꓴ ꓟ ꓖꓳ ꓗꓪ ꓖꓰ ꓠ ꓔ꓿ ꓖꓳ ꓡꓱ ꓠꓬꓲ ꓕꓲ ꓗꓪ ꓣꓳ ꓝꓮꓲ ꓕꓲ ꓘꓶꓽ ꓡꓰ ꓐꓯ ꓠꓬ ꓮ ꓡꓲ ꓐꓯ ꓠꓬ ꓒꓲ-ꓡꓲ-ꓒꓲ ꓕꓳ 2 ꓕꓱ 23 ꓝꓲ ꓗꓪ꓾ ꓒꓲ-ꓡꓲ-ꓒꓲ ꓕꓳ 2 ꓕꓱ 13 ꓝꓲ ꓗꓪ ꓮ ꓡꓲ ꓐꓯ ꓠꓬ ꓪꓴ-ꓢ ꓠꓲꓹ ꓒꓴ ꓟ ꓠꓲꓹ ꓡꓶꓽ ꓔꓯ ꓠꓴ ꓪꓽ ꓠꓲꓹ ꓟꓲ ꓠꓲꓹ ꓫꓵ ꓢꓲ ꓬꓲꓼ ꓟꓲ ꓬꓰ ꓐ ꓡ ꓝꓲ ꓠꓹ ꓟ ꓠꓴ ꓪꓽ ꓠꓯꓸꓼ ꓗꓪ ꓢꓯꓼ ꓕꓵꓼ ꓢꓴ ꓠꓬ ꓪꓴ-ꓢ ꓬꓲ ꓥ ꓡꓳ꓿ ꓮ ꓟꓯ꓿ ꓕꓱ ꓕꓲ ꓗꓪ ꓕꓲ ꓗꓹ ꓛꓲ ꓕꓲ ꓘꓶꓽ ꓙꓳ ꓥ ꓓꓲ-ꓤꓯꓼ꓾ ꓓꓲ-ꓤꓯꓼ ꓐꓱ ꓕꓲ ꓘꓶꓽ ꓣꓳ ꓠꓲꓹ ꓟꓲ ꓠꓲꓹ ꓫꓵˍ ꓣꓳ꓿ ꓪꓴ-ꓢ ꓠꓽ ꓣꓳ ꓔꓯ ꓠꓲꓹ ꓫꓵˍ ꓟ ꓬꓰ ꓖꓶ ꓫꓵꓽ ꓥꓳ꓿ ꓮ ꓟꓯ꓿ Desire, your desire. ꓠꓴ ꓚꓲ ꓛꓬ ꓠꓴ ꓠꓲꓹ ꓫꓵˍ ꓟ ꓟꓲ ꓬꓰ ꓖꓶˍ ꓥꓳ ꓙꓳ꓿ ꓕꓲ ꓐꓱ ꓠꓽ ꓪꓴ-ꓢ ꓠꓲꓹ ꓡꓶ ꓮꓽ ꓙꓵ ꓠꓯ ꓟꓽ ꓒꓬꓱꓼ ꓡ ꓟ ꓟꓽ ꓒꓬꓱꓼ ꓡ ꓟ ꓐꓯ ꓮ ꓡꓲ ꓖꓶ ꓣꓳ ꓠꓲꓹ ꓟ ꓠꓯꓸꓼ ꓗꓪ ꓣꓳ ꓙꓲˍ ꓟ ꓕꓲ ꓒꓳꓹ ꓗꓪ ꓠꓲꓹ ꓫꓵˍ ꓟ ꓬꓰ ꓖꓶ ꓡ ꓣꓳ꓿ ꓬꓰ ꓐ ꓡ ꓢꓴ ꓠꓬ ꓪꓴ-ꓢ ꓥ ꓙꓳ꓿ ꓠꓬꓲꓸ ꓠꓬꓲ ꓥꓪ ꓮ ꓕꓯ ꓥ ꓪꓽ ꓘꓴ ꓠꓬꓲ ꓥꓪ ꓠꓯꓸꓼ ꓪꓽ ꓔꓳꓹ ꓜꓳꓽ ꓠꓬꓲ ꓪꓴ-ꓢ ꓥꓪ ꓖꓳ ꓮꓽ ꓘꓶꓸ ꓠꓲꓹ ꓫꓵˍ ꓟ ꓐꓯ ꓠꓲꓹ ꓟ ꓠꓯꓸꓼ ꓗꓪ ꓓꓵꓽ ꓙꓽ ꓪꓴꓸ ꓔꓯ ꓠꓲ ꓗꓷ ꓕꓽ ꓢꓯꓼ ꓗꓷ ꓕꓽ ꓣꓳ ꓶ ꓛꓳ ꓫꓵꓽ ꓖꓶ ꓙꓳ ꓚꓰꓼ ꓥ꓿ ꓥ ꓔꓳꓹ ꓜꓳꓽ ꓠꓬꓲ ꓗꓪ ꓠꓬ ꓟꓬ ꓦꓲ ꓕꓯ ꓢꓲ ꓬꓰ ꓬꓰ ꓗꓪ ꓠꓬ ꓕꓽ ꓠꓬ ꓟ ꓦ-ꓪꓴ-ꓢꓲ ꓩ-ꓡꓯ ꓗꓪ ꓠꓬ ꓟ ꓙꓳ ꓮ ꓠꓯ ꓟꓴ ꓓꓳ ꓚꓳ ꓟ ꓓꓳ ꓕꓲ ꓟ ꓡꓰ ꓩꓴ ꓒꓴ ꓡꓰ ꓐꓯ ꓕꓽ ꓪꓴ-ꓢ ꓠꓲ ꓖꓶ ꓡꓳ ꓫꓵ ꓔꓳꓹ ꓜꓳꓽ ꓪ ꓪ꓿ ꓗꓷ ꓠꓯ ꓮ ꓡꓲ ꓟꓶ ꓡꓰ ꓟꓽ ꓗꓷ ꓬꓰ꓿ ꓮ ꓡꓲ ꓠꓴ ꓠꓲꓹ ꓫꓵˍ ꓟ ꓔꓯ ꓠꓴ ꓣꓱꓽ ꓬꓯꓼˍ ꓟ ꓔꓯ ꓠꓴ ꓠꓲꓹ ꓟ ꓠꓯꓸꓼ ꓗꓪ ꓠꓴ ꓠꓲꓹ ꓒꓴˍ ꓟ ꓔꓯ ꓟꓲ ꓖꓶ ꓢꓴ ꓥ ꓡꓳ꓿ ꓖꓳ ꓟ ꓑꓶꓸ ꓓꓴ ꓠꓬꓲ ꓣꓳ ꓠꓲꓹ ꓫꓵˍ ꓟ ꓔꓯ ꓟꓲ ꓖꓶ ꓡ ꓑꓶꓸ ꓓꓴ ꓪꓴ-ꓢ ꓳ꓾ ꓠꓴ ꓖꓶ ꓡꓯꓸ ꓟ ꓐꓯ ꓣꓳ ꓓꓲꓽ ꓙꓲꓽ ꓙꓳˍ ꓐꓰ ꓫꓵ꓿ ꓬꓲ ꓟꓲ ꓬꓰ ꓐ ꓡ ꓝꓲ ꓠꓹ ꓟ ꓕꓱ ꓬꓲ ꓖꓶ ꓬꓰ ꓐ ꓡ ꓝꓲ ꓙꓳ꓿ ꓮ ꓟꓯ꓿ ꓣꓳ ꓔꓯ ꓖꓶ ꓖꓶ ꓠꓲꓹ ꓫꓵˍ ꓟ ꓠꓴ ꓠꓲꓹ ꓫꓵˍ ꓟ ꓖꓶ ꓡ ꓥꓳ꓿ ꓬꓲ ꓟꓲ ꓬꓰ ꓐ ꓡ ꓝꓲ ꓙꓳ꓿ ꓮꓸ ꓫꓵ ꓑꓶꓸ ꓓꓴ ꓬꓲ ꓐꓰ ꓠꓴ ꓞꓹ ꓟ ꓑꓶꓸ ꓓꓴ ꓬꓲ ꓐꓰ ꓕꓱ ꓡꓰ ꓣꓱ-ꓡꓰ-ꓫꓲ-ꓫꓲ ꓐꓰ ꓙꓳˍ ꓟ ꓑꓶꓸ ꓓꓴ ꓠꓲ ꓬꓲ ꓐꓰ ꓠꓴ ꓞꓹ ꓟ ꓬꓲ ꓐꓰ ꓙꓻ ꓡꓯꓽ ꓘꓳˍ ꓟ ꓬꓲ ꓐꓰ ꓕꓲ ꓪꓺꓼ ꓞꓹ ꓞꓹ ꓟ ꓑꓶꓸ ꓓꓴ ꓠꓲ ꓬꓲ ꓚꓰ ꓟ ꓠꓬ ꓪꓴ-ꓢ ꓥ ꓢꓲ ꓬꓲ ꓜꓲ ꓟ ꓠꓯ ꓢꓲ ꓒꓽ ꓬꓰ-ꓢꓴ ꓒꓬꓱꓼ ꓡ ꓕꓯ ꓬꓲ ꓜꓲ ꓖꓳ ꓟ ꓔꓯ ꓣꓳ ꓚ ꓠꓹ ꓔ ꓬꓲ ꓚꓰ ꓠꓬ ꓣꓳ ꓐꓹ ꓐ ꓪꓴ-ꓢ ꓬꓲ ꓠꓬ ꓙꓳˍ ꓮ ꓡꓲ ꓪꓴꓽ ꓡ ꓠꓹ ꓟ ꓡꓰ ꓟ ꓬꓲ ꓟꓲ ꓬꓲ ꓔꓱꓹ ꓢꓯꓼ ꓕꓵꓼ ꓔꓬ꓿ ꓖꓳ ꓡꓱ ꓠꓬꓲ ꓠꓬꓲ ꓐꓱ ꓫꓬꓹ ꓢꓴ ꓪꓴ-ꓢ ꓐꓱ ꓕꓲ ꓟ ꓡꓳꓸ ꓐꓲ ꓠꓹ ꓟ ꓬꓲ ꓢꓶꓽ ꓟꓬꓹ ꓓꓱꓼ ꓠꓹ ꓟ ꓐꓱ ꓕꓲ ꓟ ꓠꓯꓸꓼ ꓗꓪ ꓟ ꓙꓳˍ ꓟ ꓛꓴꓽ ꓮꓽ ꓙꓵ ꓡꓳ ꓗꓷ ꓢꓲ ꓠꓲ ꓙꓲˍ ꓟ ꓬꓲ ꓢꓶꓽ ꓟꓬꓹ ꓓꓱꓼ ꓠꓹ ꓟ ꓐꓱ ꓠꓬ ꓪꓴ-ꓢ ꓬꓲ ꓟꓲꓽ ꓐꓬꓱꓼ ꓘꓶꓽ ꓥ ꓢꓲ ꓣꓳ ꓠꓬ ꓬꓲ ꓐꓰ ꓠꓴ ꓞꓹ ꓠꓹ ꓟ ꓣꓳ ꓟꓲꓽ ꓐꓬꓱꓼ ꓘꓶꓽ ꓥ꓿ ꓖꓳ ꓟ ꓗꓪ ꓐꓰ ꓢꓲ ꓠꓲ ꓓꓱꓼ ꓡꓳ ꓫꓵꓽ ꓥꓳ꓿ ꓮꓽ ꓔꓳ ꓔꓳ ꓓꓱꓼ ꓢꓯꓼ ꓐꓰ ꓓꓱꓼ ꓟꓽ ꓐ ꓡ꓿ ꓥ ꓜꓽ ꓠꓬꓲ ꓢꓯꓼ ꓐꓰ ꓢꓲ ꓟꓽ ꓓ꓿ ꓗꓴꓸ ꓢꓴ ꓟꓲꓽ ꓬꓰ ꓖꓶ ꓪꓴ-ꓢ ꓦ ꓠꓲ ꓪꓴ-ꓢ ꓠꓲ ꓬꓲ ꓦ ꓗꓪ ꓐꓰ ꓣꓳ ꓠꓯꓸꓼ ꓗꓪ ꓟꓲꓽ ꓬꓰ ꓟ ꓟꓽ ꓙꓳ ꓓꓽ ꓠꓴ ꓓꓱꓼ ꓟꓽ ꓐ ꓡ꓿ ꓳ ꓥ ꓠꓽ ꓫꓵꓽ ꓫꓬ ꓡꓳꓹ ꓬꓳ ꓥ ꓠꓽ ꓐꓲ ꓜꓲꓼ ꓡꓰꓳ ꓐꓯ ꓢꓲ ꓬꓲ ꓐ ꓡꓳ ꓫꓵꓽ ꓖꓶ ꓟꓽ ꓐꓯ ꓫꓵꓽ ꓕꓳ ꓗꓪ ꓪꓴꓽ ꓬꓰ-ꓢꓴˍ ꓐꓰ ꓠꓴ ꓞꓹ ꓢꓴ ꓖꓳ ꓕꓲ ꓣꓳ ꓢꓲ ꓐꓯ ꓥ꓿ ꓬꓰ-ꓢꓴ ꓔꓯ ꓢꓷꓸ ꓢꓴ꓾ ꓬꓰ-ꓢꓴ ꓔꓯ ꓙꓵꓻ ꓢꓴ꓾ ꓬꓰ-ꓢꓴ ꓔꓯ ꓦ ꓡꓱ ꓐꓳ ꓐ ꓡ ꓢꓴ꓾ ꓟꓽ ꓥ꓾ ꓬꓰ-ꓢꓴ ꓔꓯ ꓠꓲꓹ ꓠꓵ ꓗꓴꓸ ꓢꓴ꓾ ꓬꓰ-ꓢꓴ ꓔꓯ ꓢꓲꓽ ꓙꓬ ꓗꓴꓸ ꓢꓴ꓾ ꓬꓰ-ꓢꓴ ꓔꓯ ꓣꓳ ꓮ ꓕꓯꓽ ꓟꓲ ꓕꓲ ꓕꓲ ꓣꓳ ꓟ ꓥꓳ ꓐꓯ ꓠꓴ ꓣꓳ ꓪꓴꓻ ꓞꓹ ꓢꓴ ꓖꓳ ꓕꓲ ꓣꓳ ꓐꓱ ꓫꓵꓽ ꓥ꓿ ꓝꓮꓲ ꓕꓲ ꓗꓪ ꓣꓳ ꓬꓲ ꓟꓶꓽ ꓗꓪ ꓡꓳꓸ ꓠꓬꓲ ꓡꓯ ꓕꓲ ꓗꓪ ꓖ-ꓡ-ꓕꓲ ꓕꓳ ꓶ 5꓾ ꓖ-ꓡ-ꓕꓲ ꓕꓳ ꓶ 5 ꓕꓱ 22 ꓝꓲꓸ ꓗꓪ ꓐꓰ 23 ꓝꓲꓸ꓿ ꓖ-ꓡ-ꓕꓲ 5 ꓕꓱ 22 ꓝꓲꓸ ꓗꓪ 23 ꓝꓲꓸ꓿ ꓖꓳ ꓡꓱ ꓥ ꓟꓲ ꓫꓵꓽ ꓫꓬ ꓟ ꓦ ꓗꓪ ꓐꓰ ꓓꓱꓼ ꓓꓳ ꓡ ꓟ ꓠꓽ ꓠꓵꓻ ꓠꓲꓹ꓾ ꓗꓹ ꓛꓲ ꓠꓲꓹ꓾ ꓢꓲ ꓡꓲ ꓟ꓾ ꓠꓲꓹ ꓟ ꓫꓵˍ ꓟ꓾ ꓙꓽ ꓗꓴˍ ꓟ꓾ ꓙꓵꓽˍ ꓟ꓾ ꓦ ꓡꓱ ꓐꓳˍ ꓟ꓾ ꓠꓵꓽ ꓠꓲꓹˍ ꓐꓰ ꓚꓲ ꓛꓬ ꓔꓯ ꓙꓵꓽ ꓘꓴˍ ꓟ ꓥ ꓡꓳ꓿ ꓕꓱ ꓡꓱ ꓫꓵꓽ ꓔꓯ ꓗꓽ ꓔ ꓟ ꓙꓵꓽ ꓗ ꓟꓽ ꓙꓳ꓿ ꓕꓱ ꓗꓪ ꓫꓵꓻ ꓟ ꓡꓯꓼ ꓫꓴ ꓣꓳ ꓔꓯ ꓖꓶ ꓔ ꓟ ꓡꓯꓼ ꓫꓴ ꓗꓴ ꓫꓵꓽ ꓙꓳˍ꓿ ꓗꓴ ꓫꓵꓽ ꓕꓱ ꓕꓲ ꓟ ꓠꓬ ꓠꓬꓲꓸ ꓠꓬꓲ ꓣꓳ ꓔꓯ ꓓꓵꓽ ꓙꓽ ꓟꓶ ꓟꓶ ꓣꓳ ꓠꓯꓸꓼ ꓗꓪ ꓬꓰ ꓐꓲ ꓡ ꓥꓳ꓿ ꓖꓳ ꓡꓱ ꓠꓬꓲ ꓡꓯꓼ ꓗꓸ ꓗꓪ ꓠꓴꓽ ꓔꓬ ꓟ ꓡ ꓞꓳ ꓮ ꓡꓲ ꓕꓲ ꓣꓳ ꓥ ꓟꓲ ꓕꓱ ꓟ ꓓꓱꓼ ꓡ ꓥꓳ꓿ ꓢꓴ ꓔꓯ ꓠꓲꓹ ꓠꓵ ꓐ ꓡ ꓟ꓾ ꓖꓼ ꓖꓶ ꓐ ꓡ ꓟ꓾ ꓫꓱꓸ ꓤ ꓐ ꓡ ꓟ꓾ ꓘꓶꓽ ꓠꓴꓽ ꓠꓲꓹ ꓠꓵ ꓵ ꓟ ꓠꓲꓹ ꓟ ꓟꓽ ꓥ꓾ ꓙꓵꓽ ꓚꓲ ꓛꓬ ꓙꓵꓽ ꓐ ꓡ ꓟ꓾ ꓙꓵꓽ ꓟꓽ ꓙꓵꓽ ꓒꓯꓼ ꓐ ꓡ ꓟ꓾ ꓫꓱꓸ ꓤ ꓗꓴˍ ꓟ ꓕꓱ ꓡꓱ ꓫꓵꓽ ꓟꓲ ꓣꓳ ꓗꓳ ꓞꓳ ꓟꓬ ꓬꓰ ꓔꓬ ꓫꓱꓸ ꓤ ꓟ ꓟꓬꓽ ꓘꓶꓸ ꓬꓰ ꓔꓬ ꓥꓳ꓿ ꓫꓱꓸ ꓤ ꓟ ꓟꓲ ꓫꓱꓸ ꓤ ꓟ ꓮꓸ ꓓꓲꓽ ꓡꓳꓸ ꓐꓲˍ ꓟ ꓬꓰ-ꓢꓴ ꓬꓰ ꓗꓷ ꓟ ꓬꓰ-ꓢꓴ ꓡꓰ ꓟꓳꓸ ꓖꓶ ꓗꓷ ꓟ ꓥꓳ꓿ ꓖꓳ ꓡꓱ ꓠꓬꓲ ꓠꓬꓲ ꓬꓲ ꓫꓵꓽ ꓫꓬ ꓟ ꓬꓲ ꓢꓲ ꓢꓲ ꓗꓳ ꓫꓵꓽ ꓕꓱ ꓟ ꓣꓳ ꓠꓯꓸꓼ ꓗꓪ ꓓꓱꓼ ꓠꓹ ꓟ ꓛꓲ ꓡꓱꓽ ꓚ ꓖꓳ ꓟ ꓗꓪ ꓓꓱꓼ ꓠꓹ ꓟ ꓠꓬꓳꓽ ꓠꓹ ꓟ ꓠꓳꓽ ꓠꓹ ꓟ ꓕꓱ ꓟ ꓥꓳ꓿ ꓛꓲ ꓡꓱꓽ ꓚ ꓗꓪ ꓠꓳꓽ ꓠꓹ ꓟ ꓗꓪ ꓐꓰ ꓝꓸ ꓠꓹ ꓟ ꓗꓪ ꓓꓱꓼ ꓠꓹ ꓟ ꓕꓱ ꓡꓱ ꓗꓴ ꓫꓵꓽ ꓢꓲ ꓢꓶꓽ ꓕꓱ ꓟ ꓣꓳ ꓓꓱꓼ ꓠꓹ ꓔ꓿ ꓮꓸ ꓫꓵ ꓑꓶꓸ ꓠꓵꓻ ꓠꓲꓹ ꓕꓱ ꓟ ꓙꓳˍ ꓕꓯ ꓡꓰ ꓠꓵꓻ ꓠꓲꓹ ꓕꓲ ꓫꓵꓽ ꓗꓪ ꓡꓰ ꓞꓳ ꓔꓯ ꓓꓻ ꓡꓰ ꓝꓲ ꓐ ꓡ꓿ ꓖꓳ ꓡꓱ ꓠꓬꓲ ꓙꓵꓻ ꓠꓲꓹ ꓕꓱ ꓗꓪ ꓙꓳ ꓙꓵꓻ ꓠꓲꓹ ꓡꓯꓼ ꓫꓴ ꓠꓬꓲ ꓣꓳ ꓠꓯꓸꓼ ꓗꓪ ꓙꓵꓻ ꓠꓲꓹ ꓡꓯꓼ ꓫꓴ ꓙꓳ ꓠꓹ ꓮ ꓗꓪ ꓙꓳ ꓡ꓿ ꓙꓵꓻ ꓠꓲꓹ ꓡꓯꓼ ꓫꓴ ꓥ ꓟꓲ ꓪꓴ-ꓢ ꓐꓰ ꓢꓲ ꓒꓽ ꓐꓰ ꓣꓳ ꓙꓲ-ꓢꓴ ꓐꓰ ꓙꓲ-ꓢꓴ ꓐꓰ ꓚ ꓞꓹ ꓕꓯ ꓢꓲ ꓙꓵꓻ ꓠꓲꓹ ꓐꓯ ꓟ ꓖꓳ ꓟ ꓬꓲ ꓢꓯꓸ ꓑꓱ ꓡ꓿ ꓖꓳ ꓬꓰ-ꓢꓴ ꓐꓰ ꓚ ꓞꓹ ꓟ ꓟꓽ ꓥ ꓟ ꓙꓵꓻ ꓠꓲꓹ ꓠꓬ ꓔꓱꓹ ꓚꓵˍ ꓟ ꓙꓵꓻ ꓠꓲꓹ ꓟꓽ ꓥ꓿ ꓖꓳ ꓡꓱ ꓠꓬꓲ ꓪ ꓛꓱꓼ ꓡꓱꓼ ꓚꓵ ꓛꓱꓼ ꓡꓱꓼ ꓚ ꓚꓵ ꓥ ꓡꓳ ꓐꓯˍ ꓬꓲ ꓡꓯ ꓛꓱꓼ ꓡꓱꓼ ꓚ ꓬꓲ ꓚꓵ ꓥ ꓬꓲ ꓚꓰꓼ ꓟꓽ ꓥ ꓐꓱ ꓫꓵ꓿ ꓮ ꓟꓯ꓿ ꓛꓱꓼ ꓡꓱꓼ ꓚ ꓬꓲ ꓚꓵ ꓥ ꓬꓲ ꓚꓰꓼ ꓟꓽ ꓥ ꓙꓳ꓿ ꓬꓲ ꓐꓯ ꓬꓲ ꓪꓴꓸ ꓕꓲ ꓘꓶ ꓬꓲ ꓪꓴꓸ ꓟ ꓗꓪ ꓲ-ꓕꓳ-ꓓꓯ-ꓫꓵ ꓟꓽ ꓥ ꓒꓯ-ꓣ-ꓖ-ꓡ ꓗꓪ ꓪꓴꓸ ꓡꓰ ꓐꓱ ꓫꓵ꓿ ꓥꓪ ꓠꓬ ꓛꓱꓼ ꓡꓱꓼ ꓚ ꓚꓵ ꓥ ꓡꓳ ꓐꓯˍ꓿ ꓳ ꓟ ꓐꓯ ꓠꓲꓹ ꓫꓵˍ ꓟ ꓬꓲ ꓚꓵ ꓐꓯˍ ꓕꓯ ꓬꓲ ꓚꓰꓼ ꓖꓶ ꓙꓳˍ ꓐꓱ ꓫꓵ꓿ ꓖꓳ ꓠꓬꓲ ꓠꓯ ꓛꓱꓼ ꓡꓱꓼ ꓚ ꓬꓲ ꓚꓵ ꓟ ꓕꓱ ꓟ ꓔꓯ ꓠꓬꓲ ꓪꓴꓽ ꓔ ꓕꓽ ꓠꓬ ꓮꓽ ꓢꓳ ꓑ ꓫꓵꓽ ꓫꓬ ꓟ ꓡꓯꓼ ꓫꓴ ꓗꓴ ꓫꓵꓽ ꓟ ꓣꓱꓽ ꓠꓯꓸꓼ ꓗꓪ ꓬꓲꓼ ꓡ ꓥꓳ꓿ ꓗꓴ ꓫꓵꓽ ꓕꓱ ꓟ ꓠꓬ ꓮꓸ ꓫꓵ ꓥ꓿ ꓮ ꓡꓲ ꓗꓷ ꓡ ꓞꓳ ꓤ ꓟꓲꓽ ꓙꓬ ꓗꓪ ꓠꓬꓲ ꓟꓶ ꓓꓴ ꓒꓬꓱꓼ ꓡ ꓡꓳ꓿ ꓞꓳ ꓤ ꓗꓹ ꓛꓲ ꓓꓴ ꓒꓬꓱꓼ ꓡ ꓡꓳ꓿ ꓞꓳ ꓤ ꓠꓯꓸꓼ ꓗꓪ ꓙꓲ ꓖꓴ ꓙꓳ ꓓꓴ ꓒꓬꓱꓼ ꓡ ꓡꓳ꓿ ꓞꓳ ꓤ ꓫꓸ ꓢꓴ ꓠꓲꓹ ꓟ ꓫꓸ ꓢꓴ ꓥ ꓟꓲ ꓠꓲꓹ ꓗꓴ ꓟꓬ ꓗꓴ ꓖꓶˍ ꓟ ꓟꓶˍ ꓟ ꓕꓱ ꓡꓱ ꓫꓵꓽ ꓡꓯꓼ ꓫꓴ꓿ ꓮ ꓟꓬ ꓫꓵꓽ ꓣꓱꓽ ꓣꓱꓽ ꓗ ꓗꓴ ꓫꓵꓽ ꓕꓱ ꓟ ꓣꓳ ꓠꓯꓸꓼ ꓗꓪ ꓘꓳ ꓢꓴ ꓗꓪ ꓙꓳ ꓙꓲꓽ ꓙꓳˍ ꓟ ꓕꓲ ꓫꓵꓽ꓿ ꓖꓳ ꓡꓱ ꓥ ꓟꓲ ꓮ ꓡꓲ ꓕꓲ ꓣꓳ ꓠꓯꓸꓼ ꓗꓪ ꓮꓽ ꓙꓵ ꓗꓴ ꓫꓵꓽ ꓟꓽ ꓙꓳˍ ꓟꓲ ꓕꓲ ꓣꓳ ꓕꓲ ꓫꓵꓽ ꓠꓬꓲꓽ ꓫꓵꓽ ꓢ ꓫꓵꓽ ꓟꓽ ꓙꓳ ꓫꓵꓽ ꓟꓽ ꓙꓳ꓿ ꓬꓰ-ꓢꓴ ꓔꓯ ꓚ ꓞꓹ ꓢꓴ ꓕꓱ ꓟ ꓠꓬ ꓮꓽ ꓟ ꓗꓪ ꓥ ꓟꓲ ꓗꓴ ꓫꓵꓽ ꓟꓽ ꓙꓳ ꓥ ꓟꓲ ꓮ ꓡꓲ ꓕꓲ ꓫꓵꓽ ꓠꓯ ꓙꓳˍ ꓥꓳ꓿ ꓖꓳ ꓠꓬ ꓙꓲ-ꓢꓴ ꓢꓲ ꓤ ꓪꓴꓽ ꓮꓽ ꓙꓵ ꓕꓲ ꓪꓺꓼ ꓡꓯꓼ ꓗꓸ ꓪꓴꓽ ꓮꓽ ꓙꓵ ꓕꓲ ꓪꓺꓼ ꓕꓱ ꓡꓱ ꓒꓴ ꓡ ꓢꓲ ꓕꓲ ꓪꓺꓼ ꓝꓲ ꓡꓰ ꓕꓯ ꓬꓲ ꓢꓶꓽ ꓮꓽ ꓟꓬꓹ ꓟꓳꓻ ꓓꓳ ꓡ ꓐꓰ ꓫꓵ꓿ ꓖꓳ ꓟ ꓗꓪ ꓐꓰ ꓠꓴ ꓪꓽ ꓔꓯ ꓬꓲ ꓢꓶꓽ ꓟ ꓮꓽ ꓟꓬꓹ ꓓꓱꓼ ꓝꓲˍ ꓥꓳ꓿ ꓮ ꓟꓶ ꓠꓬ ꓣꓳ ꓮꓸ ꓠꓶꓸ ꓓꓱꓼˍ ꓐꓯ ꓡꓯ꓾ ꓮꓸ ꓠꓶꓸ ꓤ ꓓꓱꓼ ꓠꓬꓹ ꓐꓯ ꓡꓯ꓾ ꓪꓴꓸ ꓗꓷ ꓬꓲ ꓐꓶꓹ ꓓꓱꓼ ꓡ ꓠꓹ ꓟ ꓣꓳ ꓐꓹ ꓐ ꓪꓴ-ꓢ ꓠꓬ ꓫꓬꓻ ꓡꓰ ꓖꓶ ꓔꓬ꓾ ꓫꓬꓻ ꓡꓰ ꓝꓲ ꓔꓬ꓿ ꓖꓳ ꓡꓱ ꓠꓬꓲꓸ ꓠꓬꓲ ꓣꓳ ꓠꓯꓸꓼ ꓗꓪ ꓬꓰ-ꓢꓴˍ ꓐꓰ ꓚ ꓞꓹ ꓡ ꓕꓽ ꓪꓴ-ꓢ ꓐꓰ ꓕꓲ ꓪꓺꓼ ꓕꓱ ꓡꓱ ꓠꓴꓽ ꓡꓰ ꓕꓽ ꓪꓴ-ꓢ ꓐꓰ ꓚ ꓡꓰ ꓕꓯ ꓠꓯ ꓣꓳ ꓠꓯꓸꓼ ꓗꓪ ꓫꓵꓽ ꓫꓬꓻ ꓡꓰ ꓝꓲˍ ꓥ꓿ ꓮ ꓟꓶˍ ꓡꓰ ꓫꓵꓽ ꓫꓬꓻ ꓡꓰ ꓐꓯˍ ꓐꓯ ꓠꓲꓹ ꓫꓵˍ ꓟ ꓠꓴ ꓠꓬ ꓕꓲ ꓕꓲ ꓑꓹ ꓗꓪ ꓬꓰ-ꓢꓴˍ ꓐꓰ ꓚ ꓡꓰ ꓕꓯ꓾ ꓕꓲ ꓕꓲ ꓑꓹ ꓗꓪ ꓪꓴ-ꓢ ꓐꓰ ꓕꓲ ꓪꓺꓼ ꓧꓳꓹ ꓡꓰ ꓕꓯ꓾ ꓚ ꓡꓰ ꓧꓳꓹ ꓡꓰ ꓕꓯ ꓣꓳ ꓠꓯ ꓫꓵꓽ ꓫꓬꓻ ꓡꓰ ꓐꓱ ꓫꓵ꓿ ꓬꓲ ꓔꓯ ꓙꓵꓻ ꓗꓷ ꓕꓲ ꓑꓹ ꓗꓪ꓾ ꓬꓲ ꓔꓯ ꓚ ꓡꓰ ꓕꓲ ꓗꓪ꓾ ꓬꓲ ꓔꓯ ꓦ ꓡꓱ ꓐꓳ ꓗꓷ ꓕꓲ ꓑꓹ ꓗꓪ꓾ ꓬꓲ ꓠꓯꓸꓼ ꓗꓪ ꓓꓯꓹ ꓗꓷ ꓕꓽ꓾ ꓣꓳˍ ꓟꓲ ꓬꓲ ꓠꓯꓸꓼ ꓗꓪ ꓓꓯꓹ꓾ ꓬꓲˍ ꓟꓲ ꓣꓳ ꓠꓯꓸꓼ ꓗꓪ ꓔꓬ꓾ ꓕꓱ ꓡꓱ ꓚ ꓡꓰ ꓕꓽ ꓧꓳꓹ ꓡꓰ ꓕꓽ ꓕꓲ ꓪꓺꓼ ꓧꓳꓹ ꓕꓽ ꓠꓯ ꓣꓳ ꓠꓯ ꓫꓵꓽ ꓫꓬꓻ ꓡꓰꓳ꓿ ꓪꓴ-ꓢ ꓐꓯ ꓘꓶꓽ ꓡꓰ ꓐꓱ ꓫꓵꓽ ꓥꓳ꓿ ꓖꓳ ꓠꓬꓲ ꓠꓬꓲ ꓮꓽ ꓐ ꓟ ꓣꓱꓽ ꓢꓴ ꓬꓲꓼ ꓤ ꓤ ꓐꓴˍ ꓡꓰ ꓪꓴ-ꓢ ꓐꓯ ꓘꓶꓽ ꓗꓪ ꓣꓳ ꓡꓳꓸ ꓠꓬꓲ ꓡꓯ꓿ ꓟ-ꓕꓲ-ꓕꓳ ꓶ 7 ꓕꓱ 16 ꓝꓲꓸ ꓗꓪ ꓡꓰ ꓐꓯˍ꓾ ꓬꓲ ꓪꓽ ꓬꓰˍ ꓟ ꓟꓲꓽ ꓗꓪ ꓐꓰ ꓬꓲ ꓪꓽ ꓔꓯ ꓠꓴ ꓪꓽ ꓢꓷꓸˍ ꓥꓳ ꓐꓯˍ ꓕꓱ꓿ ꓮꓳ ꓟ ꓠꓬ ꓬꓲ ꓢꓶꓽ ꓢꓶꓽ ꓬꓲ ꓪꓽ ꓢꓶꓹ ꓢꓶꓽ ꓓꓵꓽ ꓫꓵ ꓧꓪ ꓩꓴ ꓥꓪ ꓮꓽ ꓘꓶꓸ ꓫꓵꓽ ꓫꓬ ꓥ꓿ ꓬꓲ ꓪꓽ ꓓꓵꓽˍ ꓟ ꓢꓶꓹ ꓢꓶꓽ ꓥꓳ꓾ ꓢꓶꓹ ꓢꓶꓽ ꓖꓳ ꓟ ꓓꓵꓽˍ ꓟ ꓢꓶꓹ ꓢꓶꓽ ꓖꓳ ꓟ ꓔꓯ ꓢꓶꓹ ꓢꓶꓽ ꓖꓳ ꓟ ꓗꓪ ꓐꓰ ꓮ ꓡꓲ ꓫꓵꓽ ꓥ ꓟ ꓡꓰ ꓟꓳꓸ ꓖꓶ ꓓꓳ ꓡ ꓥꓳ ꓐꓱ ꓧꓪ ꓩꓴ ꓥꓪ꓿ ꓢꓶꓹ ꓢꓶꓽ ꓖꓳ ꓟ ꓗꓪ ꓐꓰ ꓠꓴ ꓔꓯ ꓮ ꓡꓲ ꓫꓵꓽ ꓓꓵꓽˍ ꓟ ꓖꓳ ꓟ ꓗꓪ ꓬꓲ ꓠꓬ ꓮ ꓡꓲ ꓫꓵꓽ ꓞꓳ ꓙ ꓔꓬ ꓥ ꓐꓰ ꓓꓳ ꓟꓳꓸ ꓖꓶ ꓐ ꓡ ꓐꓱ ꓫꓵꓽ꓿ ꓖꓳ ꓡꓱ ꓠꓬꓲ ꓠꓬꓲ ꓣꓳ ꓮꓽ ꓐ ꓟ ꓣꓱꓽ ꓢꓴ ꓐꓴ ꓕꓲ ꓟꓵ ꓕꓲ ꓟꓵ ꓗꓪ ꓔꓬ ꓟ ꓣꓳ ꓡꓲ ꓢꓴ ꓫꓵꓽ ꓐꓴ ꓮꓽ ꓙꓵ ꓢꓴ ꓔꓯ ꓪꓴ-ꓢ ꓐꓯ ꓘꓶ ꓕꓲ ꓟ ꓕꓲ ꓕꓲ ꓫꓵꓽ ꓗꓪ ꓐꓰ ꓚꓵ ꓚꓵ ꓔꓲ ꓠꓲ ꓑꓶꓸ ꓡꓰ ꓠꓹ ꓟ ꓣꓳ ꓠꓬ ꓛꓱꓼ ꓡꓱꓼ ꓚ ꓕꓲ ꓟ ꓐꓰ ꓠꓴꓽ ꓔꓬ꓾ ꓛꓱꓼ ꓡꓱꓼ ꓚ ꓕꓲ ꓟ ꓐꓰ ꓝꓸ ꓞꓹ꓾ ꓛꓱꓼ ꓡꓱꓼ ꓚ ꓛꓱꓼ ꓡꓱꓼ ꓜꓲ ꓕꓲ ꓕꓲ ꓜꓲ ꓐꓰ ꓕꓲ ꓪꓺꓼ ꓣꓳ ꓠꓯ ꓕꓲ ꓪꓺꓼ ꓒꓴ ꓡꓰ ꓔꓬ꓾ ꓕꓲ ꓪꓺꓼ ꓧꓳꓹ ꓡꓰ ꓔꓬ ꓐꓯˍ ꓟ ꓣꓳ ꓠꓯꓸꓼ ꓗꓪ ꓕꓲ ꓧꓪꓸ ꓣꓳ ꓥ ꓟꓲ ꓟꓲ ꓠꓬꓲ ꓠꓹ ꓟ ꓕ ꓠꓬꓲ ꓠꓹ ꓟ ꓬꓲ ꓙꓵꓹ ꓦꓬꓼ ꓠꓬꓲ ꓛꓲ ꓟ ꓑꓶꓸ ꓓꓴ ꓠꓬꓲ ꓫꓬꓹ ꓖꓶ ꓕꓲ ꓠꓬꓲ ꓐꓱ ꓠꓴ ꓬꓲ ꓢꓶꓽ ꓓꓱꓼ ꓠꓹ ꓟ ꓠꓴ ꓠꓯꓸꓼ ꓗꓪ ꓥ ꓠꓯꓸꓼ ꓗꓪ ꓟꓲꓽ ꓐꓬꓱꓼ ꓘꓶꓽ ꓙꓳˍ ꓟ ꓑꓶꓸ ꓓꓴ ꓠꓬꓲꓸ ꓠꓬꓲ ꓪꓴ-ꓢ ꓐꓯ ꓘꓶꓽ ꓗꓪ ꓐꓰ ꓕꓲ ꓗꓪ ꓕꓱ ꓡꓱ ꓣꓳ ꓔꓯ ꓟꓳꓸ ꓖꓶ ꓔꓬ ꓟ ꓟꓸ ꓖꓶ ꓔꓬ ꓟ ꓥ ꓡꓳ ꓐꓰ ꓥꓪ ꓚꓲ ꓛꓬ ꓟꓲ ꓙꓲˍ ꓡꓳ꓿ ꓖꓳ ꓡꓱ ꓠꓬꓲ ꓮ ꓡꓲ ꓕꓲ ꓣꓳ ꓥ ꓟꓲ ꓣꓳ ꓠꓯꓸꓼ ꓗꓪ ꓫꓸ ꓓꓴ ꓥ ꓟꓲ ꓔꓳꓹ ꓜꓳꓽ꓾ ꓢ ꓓꓴ ꓥ ꓟꓲ ꓔꓳꓹ ꓜꓳꓽ꓾ ꓮꓽ ꓟꓬꓹ ꓫꓵꓽ ꓒꓬꓱꓼ ꓡ ꓟ ꓠꓯꓸꓼ ꓗꓪ ꓠꓲꓹ ꓟ ꓕꓽ ꓐꓬ ꓡꓰ꓿ ꓣꓳ ꓔꓯ ꓪꓴ-ꓢ ꓡꓰ ꓠꓴ ꓮ ꓐꓲ ꓥꓪ ꓔꓯ ꓫꓬꓹ ꓦꓱ ꓔꓬ ꓟ ꓥ ꓡꓳ꓿ ꓬꓲ ꓔꓯ ꓝꓸ ꓞꓹ ꓢꓴ ꓥ ꓔ ꓑꓳꓸ ꓠꓬ ꓟꓽ ꓫꓸ ꓪ ꓟꓶ ꓠꓽ ꓙꓵꓽ ꓓꓻ ꓡꓰ ꓖꓴ ꓥꓳ꓾ ꓠꓻ ꓓꓴ ꓥ ꓟꓽ ꓒꓬꓱꓼ ꓡꓳ꓾ ꓫꓸ ꓓꓴ ꓟꓽ ꓒꓬꓱꓼ ꓡꓳ ꓕꓽ ꓐꓯ꓿ ꓠꓴ ꓠꓯꓸꓼ ꓗꓪ ꓫꓸ ꓓꓴ ꓟꓶ ꓓꓴ ꓔꓳꓹ ꓜꓳꓽˍ ꓟ ꓠꓬ ꓪꓴ-ꓢ ꓔꓯ ꓕꓲ ꓧꓪꓹ ꓗꓪ ꓠꓬ ꓮ ꓠꓯ ꓟꓸ ꓒꓽꓳ꓾ ꓮ ꓠꓯ ꓮ ꓬꓲꓳ ꓠꓬꓲ ꓜꓽꓳ꓾ ꓪꓴ-ꓢ ꓔꓯ ꓪ ꓜꓲ ꓪ ꓜꓲ ꓙꓵꓻ ꓪ ꓜꓲ ꓪ ꓜꓲ ꓫꓸ ꓓꓴ ꓔꓳꓹ ꓜꓳꓽ ꓡ ꓡꓰ ꓖ ꓐꓯ ꓢꓴ ꓡꓰ ꓠꓬꓲ ꓖꓳ ꓡꓱ ꓖꓶ ꓐꓯ ꓠꓲꓹ ꓫꓵˍ ꓟ ꓠꓴ ꓔꓯ ꓠꓬ ꓕꓲ ꓚ ꓕꓲ ꓚ ꓪꓴꓽ ꓡ ꓟ ꓑꓶꓸ ꓓꓴ ꓪꓴꓽ ꓡ ꓠꓹ ꓟ ꓐꓱ ꓶ꓾ ꓕꓲ ꓚ ꓕꓲ ꓚ ꓬꓲ ꓢꓶꓽ ꓓꓱꓼ ꓡ ꓠꓹ ꓟ ꓐꓱ ꓶ꓾ ꓠꓴ ꓜꓶꓻ ꓦꓬꓼ ꓠꓬꓲ ꓠꓯꓸꓼ ꓗꓪ ꓪꓴ-ꓢ ꓦ ꓬꓲ ꓡꓰ ꓠꓴ ꓔꓯ ꓫꓬꓹ ꓦꓱ ꓔꓬ ꓢꓲ ꓥ꓿ ꓖꓳ ꓟ ꓠꓬ ꓡꓰ ꓥ ꓠꓴ ꓠꓬ ꓔꓳꓹ ꓐ ꓡ ꓠꓹ ꓟ꓾ ꓜꓲꓽ ꓘꓴ ꓠꓹ ꓟ꓾ ꓢꓯꓼ ꓙꓳ ꓠꓹ ꓟ꓾ ꓔꓲꓹ ꓡꓰ ꓠꓹ ꓟ꓾ ꓣꓳ ꓠꓬ ꓮ ꓡꓲ ꓐꓯ ꓠꓹ ꓔ꓾ ꓣꓳ ꓠꓬ ꓗꓳ ꓓꓵꓽ ꓠꓴ ꓠꓹ ꓟ ꓡꓰ ꓦ ꓕꓲ ꓒꓳꓹ ꓗꓪ ꓗꓳ ꓓꓵꓽ ꓠꓴ ꓔꓬ ꓫꓵꓽ ꓥ꓿ ꓖꓳ ꓡꓱ ꓠꓬꓲ ꓣꓳ ꓠꓯꓸꓼ ꓗꓪ ꓫꓸ ꓥ ꓟꓲ Praise the Lord꓾ ꓢ ꓥ ꓟꓲ Praise the Lord꓿ ꓮ ꓡꓲ ꓗꓹ ꓥ ꓟꓲ ꓢꓲ ꓒꓽ ꓬꓰ-ꓢꓴ ꓑꓶꓸ ꓓꓴ ꓥꓳ꓿ ꓬꓲ ꓟꓶ ꓔꓳꓹ ꓟꓽ ꓘꓴ ꓕꓯ ꓕꓲ ꓘꓶꓽ ꓐꓯ ꓪꓴ-ꓢꓺꓳ ꓐꓹ ꓐꓽꓳ ꓟꓽ ꓛꓵꓼ ꓐꓯꓳ ꓡꓯ ꓐꓯ꓿ ꓬꓲ ꓟꓶ ꓔꓳꓹ ꓟꓽ ꓘꓴ ꓔ ꓬꓲ ꓣꓱꓽ ꓛꓰ ꓔꓯ ꓣꓳ ꓐꓱ ꓡꓳꓽ ꓡꓰꓳ꓿ ꓖꓳ ꓠꓬ ꓣꓳ ꓬꓲ ꓣꓱꓽ ꓛꓰ ꓐꓯ ꓓꓴ ꓕꓲ ꓐ ꓠꓴ ꓐꓱ ꓡꓳꓽ ꓡꓰꓳ ꓐꓯ ꓟꓸ ꓟꓲ ꓠꓬ ꓠꓴ ꓠꓯꓸꓼ ꓗꓪ ꓖꓶ ꓔ ꓟ ꓢꓯꓼ ꓪꓽ ꓠꓬ ꓠꓴ ꓔꓳꓹ ꓘꓴ ꓠ ꓙ ꓡꓰ ꓙ ꓡꓰ ꓗꓪ ꓛꓲ ꓠꓴ ꓔꓯ ꓖꓶ ꓔꓳ ꓐꓱ ꓫꓵ ꓟꓸ ꓟꓲ ꓥ꓿ ꓟꓽ ꓓꓻꓳ ꓟ ꓕꓽ ꓐꓯ ꓡꓯ꓿ ꓠꓴ ꓠꓯꓸꓼ ꓗꓪ ꓙꓳˍ ꓟ ꓖꓶ ꓔ ꓟ ꓖꓳ ꓟ ꓗꓪ ꓠꓴ ꓧꓪꓸ ꓡꓰ ꓐ ꓡ ꓥ ꓐꓱ ꓫꓵꓽ꓿ ꓖꓳ ꓠꓬ ꓮꓽ ꓟ ꓥ ꓟꓲ ꓬꓲ ꓣꓱꓽ ꓛꓰ ꓢꓯꓼ ꓪ ꓕꓲ ꓟ ꓔꓯ ꓣꓳ ꓡꓯꓼ ꓒꓯꓹ ꓗꓪ ꓜꓴꓽ ꓔ ꓢꓲ ꓠꓬꓲ ꓬꓲ ꓢꓶꓽ ꓓꓱꓼ ꓠꓹ ꓟ ꓬꓲ ꓡꓯ ꓐꓰ ꓪꓴ-ꓢ ꓐꓯ ꓘꓶꓽ ꓗꓪ ꓐꓰ ꓢꓯꓼ ꓖꓶ ꓠꓲꓹ ꓫꓵˍ ꓟ ꓠꓬ ꓕꓱ ꓟꓬ ꓗꓷ ꓛꓲ ꓓꓰꓽ ꓥ ꓡꓳ꓿ ꓮꓽ ꓙꓵ ꓢꓴ ꓕꓯꓽ ꓢꓲ ꓪꓴ-ꓢ ꓣꓱꓽ ꓛꓰ ꓟꓶ ꓝꓲ ꓧꓪ ꓧꓪ꓿